ꓟ ꓡꓲ-ꓢꓴ ꓫꓵꓽ ꓤ ꓧꓪ ꓤ ꓐꓴꓳ꓾ ꓡꓲ-ꓢꓴ ꓫꓵꓽ ꓠꓬ ꓚꓲ ꓛꓬ ꓡꓰ ꓒꓰꓽ ꓐꓰ ꓔꓬ ꓟ ꓞꓳ ꓫꓵꓽ ꓕꓲ ꓫꓵꓽ ꓥ ꓡꓳ꓿ ꓖꓳ ꓡꓱ ꓥ ꓟꓲ ꓬꓰ-ꓢꓴ ꓙꓲ-ꓢꓴ ꓔꓯ ꓘꓳ ꓣꓴ ꓟꓶ ꓢꓲ ꓙꓲ-ꓢꓴ ꓢꓲ ꓤ ꓐꓴ ꓒꓱꓼ ꓡ ꓠꓬꓲ ꓡꓲ-ꓢꓴ ꓡꓲ ꓒꓰꓽ ꓕꓲ ꓐꓱ ꓠꓬ ꓟꓶ ꓡꓰꓳ꓿ ꓟ-ꓕꓲ-ꓕꓳ ꓶ 5 ꓕꓱ 17 ꓝꓲꓸ ꓗꓪ ꓢꓲ ꓒꓽ ꓬꓰ-ꓢꓴ ꓡꓰ ꓐꓯ ꓔ ꓟ ꓙꓳˍ ꓡꓳ꓿ ꓥꓪ ꓠꓬ ꓙꓵꓽ ꓗ ꓕꓳ ꓶˍ ꓐꓰ ꓟꓷꓽ ꓠꓷꓹ ꓝꓸ ꓢꓴ ꓕꓳ ꓶ ꓔꓯ ꓒꓬꓹ ꓗꓷˍ ꓐꓰ ꓡꓻˍ ꓡꓳ ꓕꓽ ꓓꓵꓽ ꓙꓽ꓿ ꓥꓪ ꓠꓬ ꓒꓬꓹ ꓗꓷˍ ꓐꓰ ꓡꓻˍ ꓡꓳ ꓠꓽ ꓟꓽ ꓥ꓾ ꓐꓲ ꓡ ꓝꓲˍ ꓐꓰ ꓡꓻˍ ꓟ ꓥ ꓡꓳ ꓐꓰ ꓐꓯ ꓔ ꓡꓳ꓿ ꓙꓵꓽ ꓗ ꓐꓯˍ ꓟ ꓠꓬ ꓞꓳ ꓙꓱ ꓥ ꓡꓳ꓿ ꓞꓳ ꓙꓱ ꓠꓬ ꓡꓲꓽ ꓒꓰꓽ ꓥꓳ꓿ ꓖꓳ ꓟ ꓪꓴꓸ ꓠꓬꓲ ꓢꓲ ꓒꓽ ꓬꓰ-ꓢꓴ ꓠꓬ ꓬꓲ-ꓢꓷ-ꓡꓰ ꓡ ꓞꓳ ꓡꓲꓽ ꓒꓰꓽ ꓔꓯ ꓐꓬ ꓡꓰ ꓝꓲ ꓠꓹ ꓟ ꓟꓽ ꓥ ꓐꓷ꓿ ꓟꓬꓽ ꓠꓬꓲ ꓐꓲ ꓡ ꓠꓹ ꓟ ꓐꓱ ꓶ ꓥ ꓐꓷ꓿ ꓣꓳ ꓡꓲ ꓢꓴ ꓙꓲ-ꓢꓴ ꓢꓲ ꓤ ꓒꓱꓼ ꓡ ꓟ ꓠꓬ ꓡꓲꓽ ꓒꓰꓽ ꓐꓬ ꓡꓰ ꓠꓹ ꓟ ꓐꓱ ꓶ ꓠꓽ ꓟꓽ ꓥ ꓓꓳ꓿ ꓟꓬꓽ ꓠꓬꓲ ꓐꓲ ꓜꓲꓽ ꓡ ꓠꓹ ꓟ ꓐꓱ ꓶ ꓥ ꓐꓷˍ ꓥꓳ꓿ ꓡꓲ ꓢꓴ ꓡꓲꓽ ꓒꓰꓽ ꓕꓲ ꓐꓱ ꓠꓬ ꓟꓶꓽ ꓡꓰ ꓪ꓿ ꓢꓯꓸ ꓐꓬꓱꓽ ꓕꓱ ꓟ ꓠꓬ ꓖꓴ ꓪꓴꓸ ꓡꓲ ꓢꓴ ꓫꓵꓽ ꓐꓴ ꓠꓲꓽ ꓖꓴˍ ꓕꓲ ꓞꓲꓼ ꓗꓪ ꓟ ꓠꓬꓲꓽ ꓟ ꓡ ꓞꓳ ꓝꓴꓲ ꓟ ꓙꓱ ꓥ ꓡꓳ꓿ ꓡꓯꓼ ꓒꓯꓹ ꓝꓸ ꓔ ꓟ ꓔꓯ ꓬꓲ ꓫꓳ꓾ ꓡꓯꓼ ꓒꓯꓹ ꓝꓸ ꓑꓮꓲ ꓗꓪ ꓙꓰˍ ꓟ ꓔꓯ ꓠꓶꓽ ꓢꓴꓽ ꓢꓴꓽ꓾ ꓶꓼ ꓥꓳꓽ ꓙꓱꓽ ꓖꓶˍ ꓟ ꓔꓯ ꓘꓶꓻ ꓠꓲꓹ ꓖꓼ ꓕꓱ ꓡꓱ ꓐꓯˍ ꓟ ꓡꓰ ꓐꓰ ꓠꓱꓸ ꓐꓯꓼ ꓟꓽ ꓪꓽ ꓡꓯꓽ ꓘꓳ ꓟ ꓟꓬꓱꓺ ꓮꓽ ꓟꓬꓹ ꓙꓳˍ ꓡꓳ꓿ ꓕꓱ ꓟ ꓠꓬ ꓕꓳ ꓶ ꓢꓳ ꓔꓬ ꓢꓴ ꓐꓱ ꓶˍ ꓐꓰ ꓡꓲꓽ ꓒꓰꓽ ꓔꓯ ꓧꓪ ꓢꓴ ꓐꓱ ꓶ ꓝꓲ ꓟꓶ ꓓꓴꓽ ꓓꓽ ꓟ ꓕꓲ ꓟ ꓒꓱꓼ ꓡ ꓓꓴ ꓥꓳ ꓐꓰ ꓚꓱꓹ ꓔꓬ ꓥꓳ꓿ ꓧꓶꓸ ꓕꓯ ꓕꓲ ꓞꓲꓼ ꓗꓪ ꓣꓳ ꓡꓲ ꓢꓴ ꓫꓵꓽ ꓤ ꓟꓶ ꓤ ꓐꓴ ꓠꓬ ꓕꓲ ꓠꓬꓲ ꓡꓰ ꓕꓲ ꓠꓬꓲ ꓕꓱ ꓡꓱ ꓬꓰˍ ꓡꓳ꓿ ꓠꓯꓼ ꓠꓯꓼ ꓫꓵ ꓫꓵ ꓚ ꓑꓲꓸ ꓚ ꓚꓬꓸ ꓚ ꓓꓳ ꓡꓰˍ ꓠꓬ ꓦ ꓟꓲ ꓗꓪ ꓙꓰˍ ꓡꓳ꓿ ꓟꓶꓽ ꓘꓶꓽ ꓡꓽ ꓡ ꓕꓯ ꓢꓲ ꓚꓳꓸ ꓟꓯ ꓮ ꓪꓯꓼ ꓙꓽ ꓧꓪꓽ ꓢꓲ ꓡꓽ ꓙꓰ ꓠ ꓔ ꓟ ꓪꓴꓸ ꓠꓬꓲ ꓗ ꓕꓴ ꓟꓯꓻ ꓠ ꓗꓹ ꓡꓳ꓿ ꓣꓳ ꓡꓲ ꓢꓴ ꓫꓵꓽ ꓐꓴ ꓔꓬ ꓖꓴ ꓠꓬ ꓪꓽ ꓜꓲ ꓡꓴ ꓘꓴꓽ ꓥ ꓟ ꓪꓴꓸ ꓠꓬꓲ ꓖꓳ ꓐꓽ ꓕ ꓐꓽ ꓡꓲꓽ ꓡꓯꓽ ꓘꓳ ꓘꓴꓽ ꓡꓯꓽ ꓘꓳˍ ꓡꓳ꓿ ꓢ ꓑꓸ ꓤ ꓐꓴ ꓠꓬ ꓢꓲ ꓜꓲ ꓘꓶꓻ ꓦ ꓟꓲ ꓬꓰ ꓬꓲ ꓙꓱ ꓙꓳˍ ꓠꓬ ꓧꓪ ꓖ ꓕꓱ ꓡꓱ ꓬꓰˍ ꓡꓳ꓿ꓦ ꓟꓲ ꓬꓰˍ ꓟ ꓡꓰ ꓟꓽ ꓞꓲ ꓤ ꓟꓶ ꓤ ꓐꓴ ꓠꓬ ꓮꓸ ꓛꓵꓼ ꓮꓸ ꓠꓬꓲꓽ ꓡꓳꓸ ꓙꓰˍ ꓡꓳ꓿ ꓡꓲ ꓢꓴ ꓤ ꓟꓶ ꓤ ꓕꓲ ꓣꓳ ꓮ ꓟꓬ ꓗꓪ ꓛꓲ ꓠꓱ ꓘꓹ ꓟ ꓓꓻ ꓟꓽ ꓓ ꓟ ꓢꓷꓸ ꓡꓰ ꓓꓴ ꓕꓲ ꓫꓵꓽ ꓠꓬ ꓛꓲ ꓒꓯꓹ ꓗꓪ ꓬꓲ ꓑꓵꓸ ꓘꓳꓼ ꓠꓻ ꓓꓴ ꓮꓽ ꓟꓬꓹ ꓙꓳˍ ꓠꓬ ꓮꓽ ꓘꓶꓸ ꓓꓻ ꓟ ꓢꓳˍ ꓡꓳ꓿ ꓝꓮꓲ ꓕꓲ ꓫꓵꓽ ꓠꓬ ꓔ ꓖꓶ ꓙꓴꓽ ꓔꓯ ꓡꓳꓸ ꓠꓬꓲ ꓢꓲ ꓬꓲꓻ ꓐꓵ ꓐꓵ ꓞꓶꓽ ꓮꓽ ꓟꓬꓹ ꓙꓳˍ ꓠꓬ ꓮꓽ ꓟꓬꓹ ꓓꓻ ꓟ ꓢꓳˍ ꓡꓳ꓿ꓝꓮꓲ ꓕꓲ ꓘꓳꓼ ꓕꓲ ꓧꓪꓹ ꓮꓸ ꓠꓬꓲ ꓐꓱ ꓕꓴˍ ꓟ ꓬꓰˍ ꓡꓳ꓿ ꓕꓴ ꓓꓳ ꓡꓰ ꓠꓬ ꓕꓴ ꓓꓳ ꓡꓰ ꓟ ꓑꓮꓲ ꓓꓽ ꓟ ꓬꓰˍ ꓡꓳ꓿ ꓡꓱ ꓚꓳ ꓡꓳ ꓔꓯ ꓙꓳ ꓙꓳ ꓗꓴꓷ ꓚꓪ ꓮ ꓟ ꓟꓶ ꓠꓲ ꓔ ꓶ ꓙꓳ ꓙꓳ ꓐꓯ ꓟꓶ ꓬꓲ ꓡ ꓠꓲ ꓡꓳ ꓑꓷ ꓡꓳ ꓒꓰ ꓬꓲ ꓡ ꓠꓲ꓿ ꓥ ꓢ ꓟ ꓟ ꓡ ꓮꓽ ꓓꓳ ꓔꓲ ꓥꓳ ꓢ ꓐꓴ ꓟ ꓔꓯ ꓟ ꓠꓽ ꓥ ꓔꓲ ꓠꓲ ꓖꓪ ꓠ ꓟꓳ ꓟ ꓮ ꓦꓬꓼ ꓟ ꓫꓴ ꓝꓲ ꓔꓲ ꓖꓪ ꓠ ꓟꓳ ꓟ ꓙꓲ ꓙꓲ ꓓꓳ ꓔꓲ ꓖꓳ ꓥ ꓐ ꓟ ꓙꓲ ꓙꓲ ꓓ ꓐꓴ ꓟ ꓳ ꓔꓲ ꓓ ꓖꓴ ꓬꓲ ꓡꓰ ꓮ ꓥ ꓐꓴ ꓙꓲ ꓔꓲ ꓖꓪ ꓓ ꓡꓯ ꓘꓶ ꓙꓳ ꓐꓴ ꓟ ꓘꓶ ꓓ ꓐꓴ ꓟ ꓪꓴꓸ ꓟ ꓔꓯ ꓣꓳ ꓣꓳ ꓠ ꓔ ꓐꓴ ꓟ ꓤ ꓪꓴꓸ ꓟ ꓔꓯ ꓓꓰꓽ ꓠ ꓔ ꓐꓴ ꓟ ꓟ ꓠꓲ ꓐꓯ ꓟ ꓙꓲ ꓝꓲ ꓟ ꓙꓲ ꓓꓳ ꓔꓲ ꓖꓪ ꓐꓴ ꓟ ꓙꓲ ꓓꓳ ꓔꓲ ꓖꓪ ꓟ ꓠ ꓔ ꓟ ꓤ ꓑ ꓤ ꓦꓲ ꓢꓲ ꓟ ꓣꓳ ꓠꓹ ꓟ ꓬꓲ ꓙꓵꓻ ꓞꓲ ꓡ ꓕꓯ ꓓꓻ ꓟ ꓤ ꓟꓶ ꓤ ꓔꓯ ꓧꓪ ꓢꓲ ꓓꓰꓽ ꓙꓰˍ ꓡꓳ꓿ ꓓꓰꓽ ꓗꓪ ꓙꓰˍ ꓕꓯ ꓮꓽ ꓟꓬꓹ ꓟꓽ ꓥ ꓡꓰ ꓮ ꓪꓯꓼ ꓕꓲ ꓟ ꓘꓹ ꓚꓬ ꓒꓵꓽ ꓕꓲ ꓓꓵꓽ ꓔꓯ ꓙꓰ ꓠ ꓗꓹ ꓡꓳ꓿ ꓢ ꓟ ꓟꓽ ꓧꓪ ꓗꓷ ꓟꓽ ꓓ ꓠꓲ ꓟꓶ ꓓꓰꓽ ꓬꓰˍ ꓟ꓿ ꓞꓳ ꓙꓳ ꓟꓽ ꓧꓪ ꓠꓬꓲ ꓟꓽ ꓙꓲ꓿ ꓳ ꓔ ꓠꓲ ꓠꓴ ꓪꓽ ꓕꓲ ꓦꓲ ꓔꓯ ꓥ ꓠꓴ ꓕꓲ ꓦꓲ ꓔꓯ ꓠ ꓠꓬꓲ ꓡ ꓥ꓿ ꓕꓱ ꓡꓱ ꓐꓰ ꓤ ꓟꓶ ꓓꓰꓽˍ ꓕꓯ ꓤ ꓟꓶ ꓕꓲ ꓛꓱꓽ ꓗꓪ ꓟ ꓬꓲ ꓐꓹ ꓐ ꓟꓹ ꓟ ꓐꓴ ꓖꓶ ꓠꓹ ꓟ ꓪꓽˍ ꓠꓬ ꓟꓶ ꓓꓰꓽˍ ꓟ ꓖꓴ ꓡꓰ ꓢꓲ ꓒꓵꓽ ꓚꓰ ꓡꓯꓽ ꓘꓳˍ ꓡꓳ꓿ ꓠꓴ ꓤ ꓟꓶ ꓥ ꓕꓲ ꓗꓷ ꓟꓽ ꓥ꓾ ꓥ ꓤ ꓟꓶ ꓥ ꓕꓲ ꓗꓷ ꓟꓽ ꓥ꓿ ꓮ ꓣꓳ ꓔꓲ ꓫꓵꓽ ꓔꓲ ꓑ ꓪꓽ ꓘꓪ ꓓꓴ ꓔꓲ ꓡꓰ ꓪꓽ ꓧꓳ ꓗ ꓡꓯ ꓐꓯ ꓓꓴ ꓟ ꓔꓲ ꓡꓰ ꓐꓯ ꓠꓲꓹ ꓫꓵˍ ꓟ꓿ ꓠꓴ ꓪꓽ ꓠꓲ ꓕꓱ ꓡꓱ ꓗꓷ ꓥ ꓠꓴ ꓤ ꓟꓶ ꓓꓽ ꓔꓯ ꓔꓲ ꓓꓰꓽ ꓓ ꓕꓯ ꓗꓷ ꓥ ꓠꓴ ꓗꓷ ꓠꓲ ꓟꓽ ꓪ ꓕꓱ ꓡꓱ ꓐꓯ ꓠꓬ ꓔꓴ ꓟ ꓥꓳ꓿ ꓥ ꓫꓵꓸ ꓠꓬ ꓬꓲꓻ ꓙ ꓢꓴ ꓔꓴ ꓟꓽ ꓠꓬ ꓕꓲ ꓟ ꓗꓹ ꓘꓳ ꓟꓳ ꓥ꓿ ꓪꓴꓸ ꓔ ꓟ ꓐꓴ ꓓꓴ ꓠꓲ ꓗꓷ ꓥ ꓤ ꓐꓴ ꓠꓲ ꓔꓲ ꓓꓰꓽ ꓡ ꓤ ꓐꓯ ꓗꓷ ꓠꓲ ꓔꓲ ꓟꓽ ꓪ ꓐꓯ ꓗꓷ ꓟꓽ ꓫꓳ ꓔꓲ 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 ꓓꓰꓽ ꓓꓴ ꓟ ꓠꓲ ꓓꓻ ꓟꓽ ꓓ ꓡꓰ ꓥ ꓡꓰ ꓟꓽ ꓪ ꓟ ꓥ ꓡꓰ ꓟꓽ ꓪ꓿ ꓬꓲ ꓠꓲꓹ ꓢꓲꓽ ꓢꓲ ꓔꓷꓹ ꓟ ꓑꓳꓸ ꓠꓲ ꓬꓲ ꓪꓴꓸ ꓔꓯ ꓔꓯ ꓘꓴ ꓢꓲ ꓕꓲ ꓗꓪ ꓣꓳ ꓠꓶꓽ ꓧꓪ ꓠꓶꓽ ꓤ ꓣꓳ ꓠꓹ ꓟ ꓐꓲ ꓶ ꓟ ꓡꓽ ꓚꓸ ꓓꓴ ꓚꓱꓹ ꓖꓪ ꓙꓱ ꓧꓳ ꓓꓴ ꓟ ꓬꓰ ꓓꓴ ꓬꓲ ꓖꓶ ꓪꓴꓸ ꓠꓬꓲ ꓔꓬ ꓠꓲꓹ ꓟ ꓩꓴ ꓟ ꓓꓳ ꓦꓬꓼ ꓠꓲ ꓠꓲꓹ ꓟ ꓗꓪ ꓗꓷ ꓖꓶ ꓧꓳ ꓓꓴ ꓠꓴ ꓖꓶ ꓮ ꓚꓲ ꓐꓲ ꓕꓲ ꓗꓪ ꓮ ꓔꓲ ꓕꓱ ꓡꓰ ꓢꓲ ꓟꓽ ꓞꓳ ꓟꓳ ꓒ ꓟꓽ ꓟꓽ ꓪ ꓟ ꓥ ꓡꓰ ꓟꓽ ꓪ꓿ ꓠꓴ ꓔꓲ ꓔꓲ ꓡꓰ ꓔꓲ ꓡꓰ ꓩꓴ ꓪꓴ ꓫꓵ ꓠꓽ ꓠꓲ ꓥ ꓡꓰ ꓟꓽ ꓪ ꓟ ꓠꓴ ꓟꓽ ꓪ ꓥ ꓟꓽ ꓪ ꓟ꓿ ꓤ ꓟꓶ ꓬꓲ ꓐꓹ ꓐ ꓟꓹ ꓟ ꓐꓴ ꓟꓽ ꓪ ꓠꓬ ꓚꓱꓹ ꓚꓱꓹ ꓛꓳˍ ꓡꓳ꓿ ꓪꓴꓸ ꓡꓰ ꓟꓲ ꓠꓲꓹ ꓟ ꓥ ꓣꓳ ꓠꓬ ꓠꓶꓽ ꓧꓪ ꓠꓶꓽ ꓙ ꓛꓲ ꓠꓹ ꓟ ꓐꓰ ꓶ ꓟꓽ ꓓ ꓟꓽ ꓢ ꓔꓲ ꓡꓰ ꓠꓲꓹ ꓠꓵ ꓟ ꓑꓶꓸ ꓓꓴ ꓠꓲ ꓓꓵꓽ ꓚꓲ ꓟ ꓔꓯ ꓠꓬꓲ ꓠꓬꓲ ꓢꓲ ꓡ ꓣꓳ ꓓꓴ ꓠꓴ ꓟꓽ ꓖꓴ ꓐꓯ ꓠꓲ ꓙꓲ ꓕ ꓢꓲ ꓠꓲ ꓪꓽ ꓧꓳ ꓡꓯ꓿ ꓔꓲ ꓟ ꓠꓲ ꓓꓵꓽ ꓚꓲ ꓙꓲ ꓕ ꓡꓯ ꓠꓴ ꓟꓽ ꓖꓴ ꓐꓯ ꓠꓲ ꓪꓽ ꓧꓳ ꓠ ꓗꓷ ꓡ ꓥꓳ꓿ ꓬꓲ ꓔꓲ ꓞꓲ ꓔꓯ ꓠꓬꓲ ꓙꓲ ꓡ ꓥꓳ꓿ ꓠꓴ ꓪꓽ ꓣꓳ ꓟꓽ ꓓ ꓟꓽ ꓢ ꓔꓲ ꓬꓲ ꓗꓲ ꓡꓳ ꓥꓳ ꓐꓯ ꓐꓯ ꓠꓲ ꓠꓬꓲ ꓝꓲ ꓢꓲ ꓡꓯ ꓓꓵꓽ ꓚꓲ ꓙꓲ ꓕ ꓢꓲ ꓗꓪ ꓙꓰ ꓧꓳ ꓡꓯ꓿ ꓥ ꓔꓲ ꓟ ꓙꓲ ꓚꓲ ꓢꓲ ꓛꓬ ꓔꓲ ꓟ ꓡꓰ ꓐꓰ ꓮꓸ ꓫꓵ ꓥ ꓟꓲ ꓙꓲ ꓫꓴ ꓥ ꓟꓲ ꓠꓶꓽ ꓧꓪ ꓔꓯ ꓓꓰꓽ ꓞ ꓠꓶꓽ ꓤ ꓔꓯ ꓓꓰꓽ ꓞ ꓮꓸ ꓫꓵ ꓟꓽ ꓗꓴꓸ ꓟꓽ ꓟꓳꓻ ꓡꓳ ꓡꓳ ꓐꓰ ꓫꓵꓻ ꓕꓲ ꓡꓰ ꓕꓯ ꓡꓰ ꓪꓴꓸ ꓔꓽ ꓙꓳ ꓢꓲ ꓗꓹ ꓛꓲ ꓛꓲ ꓐꓰ ꓔꓲ ꓔ ꓢꓲ ꓠꓶꓽ ꓧꓪ ꓔꓯ ꓦꓬꓼ ꓟ ꓬꓲ ꓘꓳꓽ ꓠꓲꓹ ꓗꓪ ꓗꓪ ꓗꓹ ꓛꓲˍ ꓟ ꓡꓳ ꓚꓳˍ ꓟ ꓮꓽ ꓙꓵ ꓕꓱ ꓕꓲ ꓟ ꓡꓰ ꓐꓰ ꓔ ꓢꓲ ꓠꓴ ꓪꓽ ꓣꓳ ꓗꓪ ꓛꓲ ꓮ ꓡꓯ ꓥ ꓛꓳꓽ ꓠꓬꓲ ꓢꓯꓸ ꓠꓯ ꓔꓲ ꓟ ꓠꓬ ꓮ ꓠ ꓟꓲ ꓓꓳ ꓓꓯꓽ ꓢ ꓬꓲ ꓕꓲ ꓞꓲꓼ ꓗꓪ ꓬꓲ ꓠꓬꓹ ꓜꓲ ꓗꓪ ꓠꓬꓹ ꓙꓵ ꓠ ꓔ ꓟꓶ ꓠꓶꓽ ꓧꓪ ꓠꓶꓽ ꓤ ꓖꓶ ꓕꓯ ꓮ ꓡꓲ ꓔꓳꓹ ꓧꓳꓽ ꓗꓴ ꓔ ꓟ ꓕꓲ ꓟꓽ ꓙꓲ ꓟꓽ ꓙꓲ ꓮ ꓡꓲ ꓟꓽ ꓙꓲ ꓙꓲ ꓪ꓿ ꓔꓲ ꓟ ꓓꓰꓽ ꓢ ꓙꓲ ꓫꓵ ꓟꓽ ꓙꓳ ꓡꓽ ꓢꓲ ꓛꓬ ꓡꓽ ꓢꓲ ꓛꓬ ꓡꓽ ꓢꓲ ꓐꓯ ꓡꓽ ꓢꓲ ꓛꓬ ꓢꓲ ꓡꓲ ꓟꓽ ꓠꓲꓹ ꓔ ꓟꓽ ꓙꓳ ꓟꓽ ꓓ ꓪ ꓔꓲ ꓟ ꓓꓰꓽ ꓢ ꓙꓲ ꓫꓵ ꓠꓲ ꓟꓽ ꓙꓳ ꓡꓽ ꓢꓲ ꓪꓽ ꓠꓬꓲ ꓠꓬꓲ ꓕꓯ ꓥ ꓠꓲ ꓓꓽ ꓫꓵ ꓒ ꓟ ꓠꓽ ꓠꓬꓲ ꓕꓯ ꓠꓽ ꓔꓲ ꓗꓪ ꓖꓶ ꓠꓲꓽ ꓧꓪ ꓖꓶ ꓮꓽ ꓘꓶꓸ ꓔꓳꓹ ꓗꓪ ꓮ ꓟꓶ ꓚꓬꓴ ꓔꓲ ꓣꓳ ꓠꓲꓽ ꓧꓪ ꓖꓶ ꓮꓽ ꓘꓶꓸ ꓔꓳꓹ ꓐꓴ ꓢꓲ ꓡꓲ ꓟꓽ ꓠꓲꓹ ꓔ ꓡ ꓕꓱ ꓗꓷ ꓫꓳ ꓫꓬꓼ ꓬꓲ ꓕꓲ ꓖꓶ ꓟꓽ ꓙꓳ ꓐꓴ ꓠꓲ ꓗꓹ ꓛꓲ ꓠꓲ ꓐꓱ ꓡꓱ ꓡꓱ ꓠꓲ ꓬꓲ ꓠꓲꓽ ꓫꓵ ꓤꓶꓻ ꓗꓪ ꓮꓸ ꓟꓲꓽ ꓖꓶ ꓮꓽ ꓘꓶꓸ ꓬꓲ ꓙꓵꓻ ꓠꓬꓲ ꓔ ꓐꓷ ꓫꓴ ꓠ ꓠꓬꓲ ꓔ ꓐꓷ ꓟꓲꓽ ꓬꓲ ꓤ ꓖꓶ ꓮꓽ ꓘꓶꓸ ꓬꓲ ꓠ ꓠꓬꓲ ꓔ ꓐꓴ ꓡꓯ꓿ ꓟꓽ ꓙꓬ ꓓꓴ ꓟ ꓠꓻ ꓡꓰ ꓕꓲ ꓕꓲ ꓟ ꓥ ꓟꓽ ꓓ ꓙꓬ ꓓꓴ ꓟ ꓟ ꓣꓳ ꓫꓵꓻ ꓟꓲ ꓟ ꓗꓷ ꓪ ꓡꓳ ꓟ꓿ ꓮ ꓐꓯ ꓔꓯ ꓡꓯ ꓥ ꓘꓳ ꓠꓽ ꓬꓲ ꓢ ꓠꓲ ꓕꓱ ꓟ ꓟꓶ ꓙꓬ ꓟ ꓟꓽ ꓙꓬ ꓛꓬ ꓟꓽ ꓙꓬ ꓔꓯ ꓟ ꓠꓽ ꓡꓰ ꓠꓲꓽ ꓧꓪ ꓠꓽ ꓠꓽ ꓡꓰ ꓟꓽ ꓛꓵꓽ ꓡ ꓠꓽ ꓔ꓿ ꓮ ꓠꓽ ꓠꓬꓲ ꓓꓽ ꓢ ꓫꓵꓽ ꓟꓽ ꓠꓽ ꓟ ꓠꓽ ꓧꓪ ꓔꓳꓹ ꓪ ꓗꓴ ꓡ ꓠꓽ ꓔ ꓐꓷ ꓪ ꓔ ꓠꓲ ꓟꓽ ꓙꓬ ꓔꓯ ꓟ ꓠꓲ ꓥ ꓫꓵꓽ ꓡ ꓠꓽ ꓟ ꓠꓲ ꓮ ꓡꓲ ꓡꓲ ꓠꓲ ꓖꓳ ꓟ ꓐ ꓡ ꓠꓴ ꓪꓽ ꓔꓯ ꓠꓽ ꓠꓲ ꓙꓱꓽ ꓚꓲ ꓟ ꓗꓪ ꓟꓽ ꓙꓲ ꓐꓷ꓿ ꓟꓸ ꓡꓰ ꓠꓽ ꓟꓽ ꓙꓲ ꓠꓴ ꓟ ꓠꓬ ꓔꓯ ꓟ ꓠꓴ ꓧꓪ ꓟ ꓔꓳꓹ ꓗꓴ ꓔ ꓔꓯ ꓟ ꓚꓬ ꓔꓲ ꓗꓪ ꓔꓯ ꓫꓵꓽ ꓡꓰ ꓟꓽ ꓙꓳ ꓕꓱ ꓢꓲ ꓡꓲ ꓖꓶ ꓟꓽ ꓠꓲꓹ ꓔ ꓮꓸ ꓫꓵ ꓖꓶ ꓟꓽ ꓔ ꓕꓱ ꓙꓱꓽ ꓚꓲ ꓟ ꓟꓲ ꓗ ꓠꓯ ꓢꓴ ꓟ ꓡꓰ ꓡꓳ ꓡꓳ ꓡꓰ ꓪꓽ ꓟ ꓗꓪ ꓙꓱꓽ ꓚꓲ ꓟ ꓠꓯ ꓢ ꓢꓴ ꓟꓽ ꓚꓲ ꓪꓽ ꓣꓳ ꓐꓯ ꓡꓯ꓿ ꓙꓱꓽ ꓚꓱ ꓙꓲˍ ꓠꓬ ꓤ ꓟꓶ ꓤ ꓔꓯ ꓖꓶ ꓠ ꓗꓹ ꓡꓳ꓿ ꓟꓽ ꓙꓲˍ ꓠꓬ ꓟꓽ ꓖꓶ ꓙꓽ ꓐꓰ ꓐꓯ ꓙꓰˍ ꓥ꓿ ꓙꓱꓽ ꓚꓱ ꓙꓲ ꓢꓲ ꓪꓽ ꓡꓰˍ ꓠꓬ ꓒꓵꓽ ꓚꓰꓹ ꓡꓯꓽ ꓘꓳˍ ꓡꓳ꓿ ꓟꓽ ꓛꓲ ꓟꓯꓸ ꓪꓯꓼ ꓢ ꓚꓵ ꓡꓰ ꓠꓴ ꓧꓪ ꓗꓷ ꓠꓲ ꓣꓱꓽ ꓔꓯ ꓠꓲꓹ ꓫꓵ ꓠꓲ ꓓꓰꓽ ꓐꓴ ꓙꓰ ꓠꓲ ꓠꓲ ꓞꓲ ꓡꓬ ꓖꓴ ꓩꓴ ꓡꓬ ꓥ ꓔꓯ ꓪꓽ ꓘꓪ ꓞꓲ ꓠꓲ ꓫꓬ ꓠꓲ ꓐꓲ ꓬꓰ ꓠꓲ ꓮꓽ ꓫꓵ ꓗꓷ ꓠꓲ ꓟꓽ ꓗꓷ ꓓꓽ ꓟ ꓟ ꓖꓴ ꓩꓴ ꓡꓬ ꓟ꓿ ꓒꓵꓽ ꓚꓰꓹ ꓡꓯꓽ ꓘꓳˍ ꓕꓯ ꓞꓳ ꓐꓳ ꓠꓬ ꓢꓲ ꓥꓪꓽ ꓘꓹ ꓟꓽ ꓥ ꓠꓬ ꓞꓲ ꓘꓹ ꓙꓽ ꓢꓴ ꓙꓳˍ ꓡꓳ꓿ ꓔꓯ ꓥꓳꓽ ꓐꓯ ꓠꓬ ꓢꓲ ꓥꓪꓽ ꓘꓹ ꓙꓽ ꓠꓬ ꓗꓴ ꓘꓹ ꓟꓽ ꓥ ꓠꓬ ꓞꓲ ꓘꓹ ꓠꓬ ꓠꓬꓲ ꓞꓲ ꓢꓲ ꓟ ꓠꓬ ꓘꓹ ꓚꓰ ꓙꓽ ꓚꓰ ꓥ꓿ ꓞꓳ ꓢ ꓠꓬ ꓞꓳ ꓘꓹ ꓟꓽ ꓥ ꓠꓬ ꓡꓲ ꓘꓹ ꓙꓽ ꓢꓴ ꓙꓳˍ ꓡꓳ꓿ ꓔꓯ ꓥꓳꓽ ꓐꓯ ꓠꓬ ꓞꓳ ꓘꓹ ꓙꓽ ꓠꓬ ꓡꓲ ꓘꓹ ꓠꓬ ꓠꓬꓲ ꓞꓲ ꓠꓬꓲ ꓘꓹ ꓠꓬ ꓘꓹ ꓚꓰ ꓕꓱ ꓡꓱ ꓙꓽ ꓡꓳ꓿ ꓠꓬꓲ ꓜꓲꓼ ꓐꓯ ꓟ ꓠꓬ ꓮꓸ ꓠꓬꓲ ꓟꓽ ꓥ ꓠꓬ ꓮꓸ ꓠꓬꓲ ꓕꓲ ꓘꓹ ꓒꓵꓽ ꓐꓰ ꓪꓽ ꓡꓯꓽ ꓘꓳˍ ꓟ ꓔꓯ ꓐꓯ ꓢꓲ ꓘꓹ ꓚꓰ ꓐꓯ ꓟ ꓠꓬ ꓗꓷ ꓛꓲ ꓮꓸ ꓡꓴꓽ ꓡ ꓪ ꓬꓲꓼ ꓐꓵ ꓕꓱ ꓡꓱ ꓫꓱꓽ ꓔꓯ ꓐꓯ ꓟ ꓥ ꓡꓳ꓿ ꓬꓲ ꓒ ꓬꓲ ꓟ ꓮ ꓑ ꓮ ꓬꓽ ꓬꓲ ꓪꓵꓼ ꓐꓴ ꓜꓽ ꓔ ꓜꓽ ꓙꓰ ꓥ꓿ ꓬꓲ ꓒ ꓬꓲ ꓟ ꓬꓲ ꓮ ꓑ ꓮ ꓬꓽ ꓐꓴ ꓜꓽ ꓔ ꓠꓬ ꓡꓽ ꓖꓶ ꓟꓽ ꓙꓰ꓿ ꓬꓲ ꓕꓲ ꓠꓱ ꓬꓲ ꓮ ꓪꓵ ꓐꓴ ꓜꓽ ꓔ ꓜꓽ ꓠꓬ ꓕꓲ ꓐꓶꓽ ꓡꓽ ꓖꓶ ꓙꓰ ꓥ꓿ꓧꓶꓸ ꓕꓯ ꓕꓲ ꓞꓲꓼ ꓗꓪ ꓡꓯꓼ ꓒꓯꓹ ꓝꓸ ꓑꓮꓲ ꓔꓯ ꓬꓲ ꓫꓳ ꓑꓮꓲ ꓐꓯ ꓟ ꓥ ꓪ꓿ ꓬꓲ ꓫꓳ ꓑꓮꓲ ꓐꓱ ꓶ ꓙꓽ ꓖꓶˍ ꓕꓯ ꓓ-ꓪꓴ ꓠꓬ ꓢꓲ ꓚꓳ ꓧꓪ ꓠꓽ ꓡꓳ ꓥ꓿ ꓝꓮꓲ ꓬꓲ ꓫꓳ ꓑꓮꓲ ꓐꓱ ꓶ ꓙꓽ ꓔꓲ ꓠꓽ ꓡꓳ ꓥ꓿ ꓔꓲ ꓔ ꓕꓯ ꓙꓲ ꓒꓶꓽ ꓐꓱ ꓶ ꓔꓲ ꓠꓽ ꓡꓳ꓿ ꓠꓸ ꓒꓵꓽ ꓐꓱ ꓶ ꓔꓲ ꓠꓽ ꓡꓳ꓿ ꓑꓮꓲ ꓙ ꓚꓳ ꓐꓱ ꓶ ꓔꓲ ꓠꓽ ꓡꓳ ꓥ꓿ ꓞꓳ ꓟꓳꓼ ꓡꓰ ꓥ ꓟꓽ ꓘꓪ ꓟꓽ ꓐꓯ ꓔꓲ ꓡꓰ ꓢꓯꓼ ꓕꓵꓼ ꓠꓬꓲ ꓟꓽ ꓥ ꓦ ꓡꓱ ꓠꓬꓲ ꓥ ꓠꓽ ꓪꓴꓸ ꓢꓲ ꓠꓲ ꓔꓲ ꓡꓰ ꓠꓲꓹ ꓟ ꓟꓽ ꓣꓳ ꓣꓳ ꓟꓽ ꓧꓪ ꓔ ꓖꓶ ꓔꓲ ꓡꓰ ꓢꓯꓼ ꓕꓵꓼ ꓠꓬꓲ ꓟꓽ ꓥ ꓦ ꓡꓱ ꓐꓳ ꓫꓵ ꓡ ꓟ꓿ ꓮ ꓠꓽ ꓥꓳ ꓟ ꓠꓴ ꓪꓽ ꓔꓲ ꓬꓰ ꓠꓸ ꓒꓴ ꓟ ꓗꓷ ꓙꓲ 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 ꓬꓰ ꓐ ꓟ ꓟꓲ ꓟꓲ ꓠꓽ꓿ ꓮ ꓗꓷ ꓫꓸ ꓟꓳ ꓟ ꓮ ꓟꓶ ꓖꓶ ꓠꓲ ꓔꓲ ꓡꓰ ꓗꓷ ꓣꓳ ꓙ ꓟ ꓔꓲ ꓔꓲ ꓡꓰ ꓗꓪ ꓠꓽ ꓮ ꓟꓶ ꓖꓶ ꓠꓴ ꓪꓽ ꓙꓳ ꓠꓽ ꓔꓲ ꓡꓰ ꓔꓲ ꓙ ꓠ ꓡ ꓡꓳ ꓟꓯ ꓮ ꓗꓷ ꓫꓸ ꓟꓳ ꓟ꓿ ꓔꓲ ꓟ ꓠꓽ ꓠꓲ ꓬꓲ ꓫꓳ ꓑꓯꓽ ꓗꓪ ꓡ ꓢꓴ ꓔꓯ ꓖꓶ ꓓꓳ ꓠꓹ ꓟ ꓙꓲ ꓒꓶꓽ ꓚ ꓦ ꓓꓴ ꓟ ꓥ ꓪ꓿ ꓙꓲ ꓒꓶꓽ ꓠꓬ ꓡꓯꓼ ꓙꓱ ꓐꓰ ꓟꓶ ꓙꓲ ꓙꓽ ꓖꓶ ꓠꓹ ꓔ ꓡꓳ꓿ ꓙꓲ ꓒꓶꓽ ꓠꓬ ꓮꓽ ꓟꓬꓹ ꓟꓽ ꓥ ꓡꓰ ꓬꓲ ꓪꓴꓻ ꓞꓲ ꓪꓴ ꓕꓯꓽ ꓢꓲ ꓚ ꓠꓹ ꓡꓳ꓿ ꓳ ꓫꓸ ꓛꓲ ꓡꓰ꓿ ꓳ ꓫꓸ ꓖꓶ ꓥ ꓪ꓾ ꓓꓽ ꓡ ꓖꓶ ꓥ ꓪ꓾ ꓗ ꓗꓳ ꓖꓶ ꓥ ꓪ꓿ ꓕꓯ ꓔꓯ ꓟ ꓠꓽ ꓠꓲ ꓥ ꓠꓴꓽ ꓟꓵꓽ ꓗꓪ ꓠꓬ ꓮ ꓘꓶꓸ ꓙꓲˍ ꓟ ꓟꓵꓽ ꓥ ꓟ ꓑꓶꓸ ꓓꓴ ꓠꓲ ꓙꓲ ꓒꓶꓽ ꓔꓯ ꓟ ꓠꓲꓹ ꓞ ꓙꓲ ꓡ ꓠꓹ ꓟ ꓐꓱ ꓶ ꓬꓲ ꓔꓯ ꓡꓱꓻ ꓠꓹ ꓟ ꓐꓱ ꓶ ꓬꓲ ꓐꓵ ꓑꓲꓸ ꓢꓲ ꓠꓲ ꓔꓲ ꓡꓰ ꓚ ꓦꓳ ꓫꓵꓽ ꓥ ꓪ꓿ ꓐꓯ ꓓꓴ ꓟ ꓕꓲ꓾ ꓐꓯ ꓓꓴ ꓟ ꓟ ꓕꓲ꓿ ꓔꓲ ꓗꓪ ꓚꓳ ꓠꓽ ꓠꓲ ꓕꓯ ꓬꓲ ꓫꓳ ꓦꓬꓼ ꓠꓬꓲ ꓗꓪ ꓣꓱꓽ ꓓꓴ ꓟ ꓚꓲ ꓒꓶꓽ ꓟ ꓠꓽ ꓠꓲ ꓔꓲ ꓡꓰ ꓚ ꓦ ꓓꓴ ꓟ ꓥꓳ ꓪ꓿ ꓮ ꓠꓽ ꓘꓶꓸ ꓔꓲ ꓚ ꓦ ꓐꓴ ꓟ꓿ ꓮ ꓟꓶ ꓗꓹ ꓦꓬꓼ ꓡꓰ ꓥꓪ ꓪꓴꓻ ꓙꓳˍ ꓢ ꓗꓹ ꓦꓬꓼ ꓡꓰ ꓠꓲ꓿ ꓗꓪ ꓛꓲ ꓛꓲ ꓛꓬꓹ ꓥꓳꓽ ꓛꓬꓹ ꓠꓽ ꓔ ꓟ ꓪꓴꓸ ꓠꓬꓲ ꓦꓲ ꓔꓯ ꓔꓳ ꓠ ꓗꓹ ꓡꓳ꓿ ꓮ ꓠꓯ ꓮ ꓘꓶꓸ ꓜꓳꓽ ꓡꓰ ꓟ꓾ ꓮ ꓘꓶꓸ ꓜꓳꓽ ꓡꓰ ꓟ ꓗꓹ ꓐꓴ ꓟ꓾ ꓕꓱ ꓡꓱ ꓡꓰ ꓡꓱ ꓪꓽ ꓓꓻ ꓬꓲ ꓪꓽ ꓡ ꓐꓴ ꓟ ꓗꓹ ꓐꓴ ꓟ꓾ ꓪꓽ ꓘꓰꓽ ꓟ ꓘꓰꓽ ꓟ ꓗꓹ ꓐꓴ ꓟ꓾ ꓗꓹ ꓟ ꓔꓯ ꓟ ꓜꓳꓽ ꓟ꓿ ꓥ ꓐꓯ ꓟꓽ ꓓ ꓠꓬꓲ ꓔ꓿ ꓝꓲ ꓗꓪ ꓪꓽ ꓘꓰꓽ ꓟ ꓘꓰꓽ ꓡ ꓪ꓾ ꓘꓰꓽ ꓡ ꓪ꓿ ꓣꓳ ꓠꓽ ꓣꓳ ꓓꓴ ꓠꓲꓹ ꓞ ꓟꓽ ꓙꓽ ꓖꓶ ꓪ ꓥꓳ ꓐꓯ ꓠꓲ ꓪꓴꓸ ꓡꓰ ꓪꓴꓸ ꓫꓴ ꓠꓲꓹ ꓞ ꓟꓽ ꓪ ꓐꓯ꓿ ꓙꓲ ꓪ ꓮ ꓡꓲ ꓟꓽ ꓬꓲ ꓫꓬ ꓠꓲ ꓗꓹ ꓗꓹ ꓔꓲ ꓡꓲ ꓫꓳ ꓡ ꓐꓴ ꓠꓽ ꓘꓶꓸ ꓜꓳꓽ ꓟ ꓮ ꓘꓶꓸ ꓫꓸ ꓟꓳ ꓟ꓿ ꓟꓶ ꓠꓲꓹ ꓟ ꓣꓳ ꓖꓶ ꓣꓳ ꓖꓼ ꓟꓽ ꓔ ꓟ ꓬꓲ ꓕꓲ ꓡꓰ ꓘꓶꓸ ꓫꓸ ꓔ ꓟ꓿ ꓚ ꓚꓳ ꓖꓶˍ ꓟ ꓦ ꓙꓳ ꓬꓯꓼ ꓠ ꓗꓹ ꓡꓳ꓿ ꓙꓽ ꓠꓴ ꓟ ꓞꓲ ꓐꓴ ꓙꓽ ꓟꓶ ꓟꓽ ꓣꓳ ꓖꓶ ꓠꓬꓲ ꓟꓽ ꓙꓱ ꓫꓬ ꓠꓲ ꓗꓳ ꓑꓳ ꓔ ꓑꓳ ꓣꓳ ꓫꓵꓽ ꓤ ꓪꓴꓽ ꓙꓽ ꓠꓽ ꓕꓱ ꓡꓱ ꓙꓻ ꓡꓯꓽ ꓘꓳ ꓠ ꓔ ꓟꓰ ꓠꓶꓽ ꓧꓪ ꓠꓶꓽ ꓤ ꓔꓯ ꓕꓱ ꓡꓱ ꓤ ꓐꓽ ꓤ ꓖꓴ ꓗꓹ ꓓꓴ ꓟꓽ ꓘꓴꓻ ꓖ ꓑ ꓪꓴ ꓡꓰ ꓕꓱ ꓡꓱ ꓬꓯꓼ ꓙ ꓡꓳ ꓫꓬ ꓟꓯ꓿ ꓬꓲ ꓫꓴ ꓫꓴ ꓓꓴ ꓬꓲ ꓙꓲ ꓛꓲ ꓡꓳ ꓫꓬ ꓠꓲ ꓣꓳ ꓜꓴ ꓞꓳ ꓥꓳ ꓞꓳ ꓔꓲ ꓐꓴ ꓫꓵꓽ ꓤ ꓪꓴꓽ ꓤ ꓐꓴ ꓮꓽ ꓙꓵ ꓢꓴ ꓔꓯ ꓗꓪ ꓟꓲ ꓓꓳꓽ ꓙꓳ ꓙꓳ ꓐꓯ ꓠꓲ ꓢꓯꓼ ꓕꓵꓼ ꓙ ꓓꓴ ꓬꓰ ꓡꓯ꓿ꓑꓮꓲ ꓐꓱ ꓶ ꓢꓰꓼ ꓠꓹ ꓟ ꓮꓸ ꓠꓬꓲꓽ ꓮ ꓪꓯꓼ ꓙꓽ ꓖꓶ ꓠ ꓗꓹ ꓡꓳ꓿ ꓖꓳ ꓟ ꓡꓰ ꓟꓽ ꓛꓵ ꓤ ꓟꓶ ꓒꓵꓽ ꓐꓶ ꓠꓹ ꓟ ꓮꓸ ꓠꓬꓲꓽ ꓮ ꓐꓲ ꓠꓱꓸ ꓐꓯꓼ ꓟꓲ ꓙꓽ ꓖꓶ ꓠ ꓗꓹ ꓡꓳ꓿ ꓢꓰꓼ ꓓꓴ ꓪꓴꓸ ꓡꓰ ꓢ ꓘꓹ ꓟ ꓥ ꓪ꓿ ꓔꓲ ꓗꓪ ꓕꓱ ꓡꓱ ꓕꓱ ꓡꓱ ꓠꓬꓹ ꓓꓴ ꓟ ꓠꓽ ꓠꓲ ꓔꓲ ꓞꓲ ꓢ ꓘꓹ ꓖꓴ ꓙ ꓟꓶ ꓓꓴ ꓟ ꓔꓯ ꓠꓴ ꓘꓪ ꓔꓯ ꓖꓴ ꓓꓴ ꓟ ꓪ꓿ ꓮꓸ ꓠꓬꓲ ꓕꓱ ꓡꓱ ꓔꓲ ꓞꓲ ꓢ ꓘꓹ ꓓꓴ ꓟ ꓠꓽ ꓠꓲ ꓑꓮꓲ ꓙꓽ ꓖꓶ ꓓꓴ ꓡꓰ ꓠꓬ ꓠꓶꓽ ꓢꓱꓽ ꓢꓱꓽ ꓢꓴ ꓔꓯ ꓘꓴ ꓠ ꓗꓹ ꓡꓳ꓿ ꓮ ꓐꓯ ꓠꓽ ꓠꓲ ꓥ ꓘꓴ ꓬꓰ ꓪꓴ ꓠꓲ ꓥ꓿ ꓐꓯ ꓘꓴ ꓬꓰ ꓟ ꓬꓲ ꓫꓳꓸ ꓑꓮꓲ ꓦꓬꓼ ꓠꓬꓲ ꓛꓲ ꓡ ꓠꓬ ꓤ ꓟꓶ ꓤ ꓕꓲ ꓛꓱꓽ ꓗꓪ ꓟ ꓠꓶꓽ ꓢꓱꓽ ꓢꓱꓽ ꓢꓴ ꓐꓴ ꓠꓬ ꓠꓶꓽ ꓢꓱꓽ ꓡꓯꓼ ꓢꓴ ꓔꓯꓹ ꓢꓲ ꓬꓲ ꓫꓳꓸ ꓑꓮꓲ ꓗꓪ ꓙꓰˍ ꓡꓳ꓿ ꓖꓳ ꓖꓳ ꓬꓲ ꓒ ꓟ ꓧꓪ ꓠꓲ ꓖꓳ ꓡꓰ ꓟꓳꓽ ꓠꓬꓲ ꓜꓲ ꓔ ꓟ ꓠꓲ ꓟꓽ ꓖꓼ ꓟꓶ ꓡ ꓢꓲ ꓕꓲ ꓣꓳ ꓜꓴ ꓟꓶ ꓠꓬꓲ ꓗꓹ ꓡꓳ꓿ ꓬꓲ ꓫꓳꓸ ꓑꓮꓲ ꓗꓪ ꓐꓰ ꓠꓶꓽ ꓢꓱꓽ ꓢꓱꓽ ꓡ ꓢꓴ ꓔꓯ ꓚ ꓖꓴ ꓕꓲ ꓕꓱ ꓗꓪ ꓙꓲ ꓒꓶꓽ ꓔꓯꓹ ꓢꓲ ꓙ ꓘꓶꓽ ꓞꓲ ꓚꓰꓼ ꓥ꓿ ꓗꓳ ꓟ ꓔꓯ ꓠꓶꓽ ꓞꓲ ꓐꓰ ꓐꓯ ꓡꓳ꓿ ꓠꓶꓽ ꓢꓱꓽ ꓢꓱꓽ ꓢꓴ ꓬꓲ ꓫꓳꓸ ꓖ ꓗꓪ ꓛꓲ ꓡ ꓕꓯ ꓟꓯꓸ ꓡꓯꓸ ꓟ ꓔꓯ ꓙꓲ ꓒꓶꓽ ꓕꓲ ꓗꓶꓸ ꓗꓪ ꓐꓰ ꓦ ꓘꓴ ꓖꓶˍ ꓟ ꓕꓲ ꓐꓱ ꓬꓰˍ ꓡꓳ꓿ ꓠꓶꓽ ꓢꓱꓽ ꓡꓯꓼ ꓫꓴ ꓟꓯꓼ ꓢꓴ ꓠꓬ ꓠꓶꓽ ꓢꓱꓽ ꓡꓯꓼ ꓫꓴ ꓔꓯ ꓦꓲ ꓖꓴ ꓖꓴ ꓗꓪ ꓛꓲ ꓟꓯꓼ ꓙꓰ ꓠꓻ ꓡꓳ ꓥ꓿ ꓦꓲ ꓖꓴ ꓖꓴ ꓐꓯ ꓟ ꓠꓬ ꓞꓳ ꓟꓳꓼ ꓞꓳ ꓔꓲ ꓐꓴ ꓔꓬ ꓟ ꓗꓪ ꓔꓯ ꓐꓯ ꓟ ꓥꓳ꓿ ꓠꓶꓽ ꓢꓱꓽ ꓡꓯꓼ ꓫꓴ ꓟꓯꓼ ꓢꓴ ꓦꓲ ꓖꓴ ꓖꓴ ꓗꓪ ꓛꓲ ꓡ ꓠꓬ ꓡꓯꓼ ꓛꓱ ꓠꓬꓲ ꓛꓱ ꓞꓲ ꓙꓳˍ ꓟ ꓪꓸ ꓜꓴ ꓕꓱ ꓟꓸ ꓘꓪ ꓕꓱ ꓕꓲ ꓕꓱ ꓒ ꓐꓲ ꓙꓲ ꓒꓶꓽ ꓔꓯ ꓓꓳꓽ ꓠ ꓗꓹ ꓡꓳ꓿ ꓖꓳ ꓟ ꓪꓴꓸ ꓠꓬꓲ ꓠꓶ ꓢꓴ ꓡꓯꓼ ꓫꓴ ꓟꓯꓼ ꓢꓴ ꓠꓬ ꓢꓯꓼ ꓙꓳ ꓢꓲ ꓙꓲ ꓒꓶꓽ ꓓꓳ ꓘꓴ ꓢꓴ ꓟꓯꓼ ꓠ ꓗꓹ ꓡꓳ꓿ ꓗꓹ ꓓꓳ ꓓꓻ ꓪꓴꓸ ꓡꓰ ꓟꓽ ꓦ ꓫꓬ ꓟ ꓪꓴꓸ ꓡꓰ ꓟꓽ ꓦ ꓕꓲ ꓘꓹ ꓓꓳ ꓫꓵꓽ ꓥ꓿ ꓢꓲ ꓡ ꓓꓴ ꓟ ꓥ ꓟ꓾ ꓢꓲ ꓡ ꓓꓴ ꓟ ꓥ ꓟ ꓔꓯ ꓕꓳ ꓓꓳ ꓓꓴ ꓟ꓿ ꓟ ꓓ ꓣꓳ ꓟ꓿ ꓖꓳ ꓢꓴ ꓖꓳ ꓖꓳ ꓡꓰ ꓟ꓿ ꓬꓲ ꓫꓴ ꓑꓮꓲ ꓪꓴꓸ ꓔꓴ ꓡ ꓠꓬ ꓘꓶꓽ ꓠꓲꓹ ꓗꓹ ꓡꓳ꓿ ꓘꓶꓽ ꓠꓲꓹ ꓗꓹ ꓐꓯ ꓟ ꓠꓬ ꓬꓲ ꓫꓴ ꓑꓮꓲ ꓘꓴꓽ ꓗꓪ ꓟꓽ ꓙꓲ ꓟ ꓠꓲꓽ ꓟꓽ ꓘꓶꓸ ꓡꓶꓽ ꓠꓹ ꓟ ꓐꓰ ꓟꓯꓸ ꓡꓯꓸ ꓒ ꓟꓯꓸ ꓡꓯꓸ ꓟ ꓢꓶ ꓫꓱ ꓟꓯꓹ ꓫꓱ ꓠꓹ ꓟ ꓐꓰ ꓢꓶ ꓫꓱ ꓟꓯꓹ ꓫꓱ ꓠꓹ ꓟ ꓐꓰ ꓶꓼ ꓤ ꓫꓱꓹ ꓤ ꓟꓶ ꓠꓹ ꓟ ꓐꓱ ꓶ ꓥ ꓡꓳ꓿ ꓶꓼ ꓥꓳꓽ ꓙꓱꓽ ꓖꓶˍ ꓟ ꓥ ꓪ꓿ ꓘꓶꓽ ꓠꓲꓹ ꓗꓹ ꓕꓯ ꓛꓬꓼˍ ꓟ ꓠꓬ ꓘꓶꓽ ꓫ ꓮꓸ ꓪꓯꓼ ꓟꓽ ꓥ ꓠꓬ ꓮꓸ ꓠꓬꓲꓽ ꓫꓵꓽ ꓕꓲ ꓢꓲ ꓗ ꓑꓲꓸ ꓛꓵꓽ ꓐꓰ ꓫꓳꓹ ꓗꓷ ꓑꓯꓸ ꓗꓷ ꓢꓲ ꓛꓬꓼˍ ꓟ ꓥ ꓡꓳ꓿ꓘꓶꓽ ꓠꓲꓹ ꓗꓹ ꓕꓯ ꓣꓱꓽˍ ꓟ ꓮꓽ ꓟ ꓘꓴ ꓥ ꓠꓬ ꓪ ꓟ ꓤꓹ ꓤ ꓔꓯ ꓠꓬꓲꓸ ꓐꓽ ꓗꓪ ꓡꓳ ꓩꓴ ꓠ ꓗꓹ ꓡꓳ꓿ ꓡꓳꓸˍ ꓕꓯ ꓟꓳꓼ ꓡꓰ ꓠꓬ ꓔꓯ ꓘꓪꓽ ꓫꓵ ꓔ ꓔ ꓗꓷ ꓡꓰ ꓗꓪ ꓛꓲ ꓡꓳ ꓠꓹ ꓡꓳ ꓥ꓿ ꓘꓶꓽ ꓠꓲꓹ ꓗꓹ ꓟ ꓖꓴ ꓡꓰ ꓠꓬ ꓤ ꓑꓸ ꓤ ꓕꓲ ꓛꓱ ꓗꓪ ꓐꓰ ꓬꓲ ꓫꓴ ꓑꓮꓲ ꓙꓱꓽ ꓗ ꓡꓲꓽ ꓒꓲꓼ ꓞꓳ ꓙꓱ ꓐꓯ ꓟ ꓔ ꓡꓳ꓿ ꓔꓲ ꓗꓪ ꓡꓲꓽ ꓒꓲꓼ ꓛꓳ ꓠꓹ ꓟ ꓙꓱ ꓐꓯ ꓟ ꓠ ꓔ ꓟ ꓙꓳˍ ꓥ꓿ ꓟꓲ ꓟꓲ ꓤ ꓑꓸ ꓤ ꓕꓲ ꓛꓱ ꓗꓪ ꓚꓳꓸ ꓠꓲ ꓞꓳ ꓔꓲ ꓐꓴ ꓠꓲ ꓬꓲ ꓫꓴ ꓑꓯꓼ ꓕꓱ ꓟ ꓗꓪ ꓡ ꓢꓴ ꓮꓽ ꓙꓵ ꓠꓬ ꓫꓵꓽ ꓪꓴꓻ ꓟꓬꓽ ꓟꓽ ꓓ꓾ ꓫꓵꓽ ꓪꓴꓻ ꓟꓬꓽ ꓡ ꓠ ꓔ ꓟ ꓬꓲ ꓚꓱꓹ ꓐꓯ ꓟꓽ ꓓ꓾ ꓠꓲꓽ ꓒ ꓠꓲꓽ ꓦ ꓟꓬꓽ ꓟꓽ ꓓ꓾ ꓓꓳꓽ ꓚ ꓟꓽ ꓓ꓾ ꓫꓵꓽ ꓪꓴꓻ ꓟꓬꓽ ꓢꓲ ꓠꓲ ꓐꓯ ꓡꓯꓽ ꓘꓳ ꓓꓴ ꓢꓰꓼ ꓡꓯꓽ ꓘꓳ ꓓꓴ ꓙꓳ ꓟꓽ ꓓ꓿ ꓫꓵꓽ ꓪꓴꓻ ꓟꓽ ꓓꓳ ꓡ ꓠꓹ ꓟ ꓟꓲ ꓛꓱꓽ ꓟꓲ ꓟꓲ ꓓꓳꓹ ꓟꓲ ꓗꓽ ꓠꓹ ꓟ ꓙꓳ ꓪ ꓣꓳ ꓠ ꓗꓹ ꓡꓳ꓿ ꓖꓳ ꓡꓱ ꓥꓳ ꓐꓯ ꓠꓽ ꓠꓲ ꓤ ꓟꓶ ꓕꓲ ꓛꓱꓽ ꓗꓪ ꓠꓽ ꓠꓲ ꓥ ꓠꓲ ꓗꓽ ꓓꓴ ꓥ꓾ ꓥ ꓠꓲ ꓟꓸ ꓓꓴ ꓥ꓾ ꓫꓵꓽ ꓪꓴꓻ ꓟꓬꓽ ꓡ ꓥꓳ ꓐꓯ ꓠꓽ ꓠꓲ ꓫꓴ ꓑꓯꓼ ꓕꓱ ꓟ ꓗꓪ ꓜꓲꓼ ꓡ ꓢꓴ ꓮꓽ ꓙꓵ ꓠꓬ ꓗꓹ ꓗꓹ ꓛꓲ ꓛꓲ ꓑꓯꓼ ꓬꓲ ꓪꓸ ꓡꓰ ꓝꓲ ꓡꓯ꓿ ꓪ꓿ ꓬꓲ ꓫꓴ ꓑꓮꓲ ꓕꓱ ꓟ ꓡꓱꓸ ꓗꓪ ꓣꓳ ꓬꓲꓼ ꓬꓲꓼ ꓟꓴꓽ ꓗꓪ ꓒꓴ ꓗꓪ ꓛꓲ ꓛꓲ ꓛꓬꓸ ꓥꓳꓽ ꓛꓬꓹ ꓬꓰˍ ꓡꓳ꓿ ꓬꓰ ꓡꓯ ꓪꓳꓽ ꓠꓬꓲ ꓣꓳ ꓡꓰ ꓢ ꓡꓯ ꓣꓳ ꓡꓳ ꓡꓰ ꓮ ꓡ ꓣꓳ ꓡꓰ ꓬꓲ ꓓꓳ ꓗꓪ ꓓꓰ ꓬꓲ ꓫꓴ ꓑꓮꓲ ꓘꓴꓽ ꓗꓪ ꓠꓸ ꓒꓵꓽ ꓢꓴ ꓕꓲ ꓣꓳ꓾ ꓧꓪ ꓛꓴ ꓕꓲ ꓣꓳ꓾ ꓮꓸ ꓬꓲꓼ ꓪꓴꓻ ꓠꓴ ꓕꓲ ꓣꓳ꓾ ꓛꓴ ꓙꓲ ꓕꓲ ꓣꓳ ꓖꓶˍ ꓡꓳ꓿ ꓠꓷꓹ ꓙꓱ ꓠꓬ ꓟꓳꓼ ꓡꓳ ꓢ ꓘꓪ ꓮ ꓕꓯ ꓥ ꓟꓲ ꓖꓶˍ ꓡꓳ꓿ ꓠꓸ ꓒꓵꓽ ꓖꓶ ꓡꓳ ꓔ ꓟ ꓔꓲ ꓟ ꓠꓽ ꓠꓲ ꓪꓳ ꓢꓴ ꓐꓯ ꓟ ꓟꓯꓻ ꓡꓰ ꓟ ꓬꓲ ꓟ ꓔꓯ ꓥ ꓪ꓿ ꓪꓳ ꓐꓯ꓿ ꓪꓳ ꓐꓯ꓿ ꓔꓲ ꓟ ꓠꓽ ꓠꓲ ꓟꓯꓻ ꓡꓰ ꓟ ꓬꓲ ꓟ ꓬꓲ ꓬꓲ ꓟ ꓟ ꓔꓯ ꓥ ꓪ꓿ ꓪꓳ ꓐꓯ꓿ ꓮ ꓐ ꓖꓳ ꓐꓳ ꓖꓳ ꓐꓳ ꓑꓳ ꓬꓰ ꓟ ꓐ꓿ ꓔꓯ ꓟ ꓠꓽ ꓠꓲ ꓬꓲ ꓫꓴ ꓖ ꓗꓪ ꓡ ꓢꓴ ꓔꓯ ꓖꓴ ꓓꓴ ꓟ ꓥ ꓪ꓿ ꓥ ꓡꓯ ꓥ ꓡꓯ ꓥ ꓡꓯ꓿ ꓬꓲ ꓜꓲ ꓜꓲ ꓑꓶ ꓚꓬ ꓟ ꓟꓳ꓿ ꓠꓬꓲ ꓕꓲ ꓗꓳ ꓡ ꓢꓲ ꓗꓹ ꓜꓳ ꓫꓵꓽ ꓥ꓿ ꓗꓹ ꓥꓳ ꓕꓲ ꓟ ꓠꓽ ꓬꓲ ꓜꓲ ꓜꓲ ꓕꓲ ꓡꓰ ꓑꓶ ꓚꓰ ꓥ꓿ ꓮ ꓐ ꓐꓴ ꓬꓲ ꓡꓳ ꓬꓲ ꓪ꓿ ꓫꓬꓹ ꓐꓳ ꓐꓶꓽ ꓔ ꓫꓬꓹ꓿ ꓝꓲ ꓔꓯ ꓮ ꓡꓲ ꓟꓽ ꓣꓳ ꓓꓯ ꓜꓯꓼ ꓔꓯ ꓮꓸ ꓙ ꓟꓽ ꓟꓳꓸ ꓓꓯ꓿ꓮ ꓠꓱ ꓕꓯ ꓙꓵꓹ ꓒꓶꓽ ꓔ ꓟꓽ ꓠꓬ ꓡꓲ ꓢꓴ ꓫꓵꓽ ꓐꓴ ꓡꓲ ꓒꓲ ꓠꓯꓸꓼ ꓗꓪ ꓡꓲ ꓢꓴ ꓐꓯ ꓟ ꓢꓷꓸ ꓡꓰ ꓓꓴ ꓓꓽ ꓟ ꓕꓲ ꓟ ꓥ ꓐꓷ꓿ ꓮ ꓡꓲꓳ ꓐꓯ ꓠꓬ ꓬꓲ ꓐꓯ ꓫꓵꓽ ꓠꓬ ꓕꓱ ꓡꓱ ꓔ ꓢꓲ ꓓꓳ ꓢꓴ ꓟꓽ ꓙꓳ ꓐꓷ꓿ ꓮ ꓗꓴ ꓗꓷ ꓕꓲ ꓑ ꓛꓲ ꓗꓷ ꓧꓪ ꓛꓴ ꓡ ꓗꓷ ꓟ ꓖꓴ ꓪ ꓠꓹ ꓟ ꓡꓰ ꓥ ꓡꓳ ꓕꓲ ꓣꓳ ꓠꓴ ꓧꓳꓹ ꓓ ꓥꓪ ꓙꓲ ꓟ ꓗꓪ ꓠꓬꓲ ꓫꓵ ꓤ ꓠꓹ ꓥꓪ ꓟ ꓠꓲ ꓢ ꓘꓪ ꓔꓱꓹ ꓫꓵ ꓚꓲ ꓡ ꓕꓯ ꓧꓪ ꓛꓴ ꓖꓶ ꓙꓲ ꓥ ꓡꓳ꓿ ꓧꓪ ꓛꓴ ꓠꓬ ꓗꓶꓸ ꓡ ꓟꓽ ꓗꓪ ꓐꓰ ꓧꓪ ꓕꓲ ꓚꓳ꓾ ꓡꓲ ꓚꓱ ꓙꓲ ꓒꓶꓽ ꓕꓲ ꓚꓳ꓾ ꓗꓶꓸ ꓖꓯ ꓡꓯꓼ ꓗꓪ ꓕꓲ ꓚꓳ꓾ ꓮꓸ ꓠꓽ ꓪꓴꓸ ꓐꓶꓽ ꓢꓲ ꓗꓶꓸ ꓒꓴ ꓗꓪ ꓚꓳ ꓕꓲ ꓚꓳ꓾ ꓮꓸ ꓠꓬꓲꓽ ꓟꓬ ꓢꓶꓽ ꓡꓴ ꓗꓶꓸ ꓗꓪ ꓚꓳ ꓕꓲ ꓚꓳ ꓔꓯꓹ ꓔ ꓢꓲ ꓗ ꓟꓶ ꓙꓵꓽ ꓣꓳꓹ ꓬꓲꓼ ꓥ ꓟ ꓪꓴꓸ ꓡꓯꓼ ꓪꓴꓸ ꓫꓳ ꓬꓲꓼ ꓢꓲ ꓖꓶ ꓚꓰꓼ ꓥ꓿ꓠꓴ ꓧꓪ ꓠꓴ ꓓꓳ ꓗꓳ ꓕꓲ ꓕꓲ ꓒ ꓗꓪ ꓠꓽ ꓠꓲ ꓛꓲ ꓙꓵꓻ ꓛꓲ ꓠꓹ ꓟ ꓬꓲ ꓙꓵꓻ ꓛꓲ ꓡ ꓠꓲ ꓠꓴ ꓧꓪ ꓠꓴ ꓤ ꓛꓲ ꓠꓹ ꓟ ꓐꓱ ꓶ ꓮ ꓡꓲ ꓟ ꓠꓲ ꓙꓽ ꓖꓶ ꓔꓴ ꓬꓲ ꓡꓯ꓿ ꓧꓪ ꓛꓴ ꓖꓶ ꓓꓳ ꓢꓲ ꓠꓬꓲ ꓙꓵꓹ ꓢ ꓙꓵꓹ ꓛꓲ ꓡꓳꓹ ꓬꓲ ꓕꓯ ꓛꓲ ꓙꓵꓻ ꓖꓶˍ ꓡꓳ꓿ ꓛꓲ ꓙꓵꓻ ꓠꓬ ꓡꓯ ꓚꓱꓹ ꓙꓲ ꓒꓶꓽ ꓕꓲ ꓫꓵꓽ ꓐꓰ ꓡꓶꓹ ꓙꓵꓻ ꓟꓽ ꓥ ꓠꓬ ꓙꓵꓻ ꓫꓵꓸ ꓬꓰ ꓖꓶ ꓓꓳˍ ꓡꓳ꓿ ꓛꓲ ꓙꓵꓻ ꓛꓱꓼˍ ꓕꓯ ꓡꓯ ꓚꓱꓹ ꓙꓲ ꓒꓶꓽ ꓛꓱꓼ ꓢꓴ ꓠꓬ ꓠꓶꓹ ꓙꓵꓻ ꓕꓲ ꓗꓶꓸ ꓓꓳ ꓠꓹ ꓡꓳ ꓥ꓿ ꓠꓶꓹ ꓙꓵꓻ ꓛꓱꓼ ꓢꓴ ꓠꓬ ꓡꓯ ꓙꓵꓻ ꓕꓲ ꓗꓶꓸ ꓓꓳ ꓠꓹ ꓡꓳ ꓥ꓿ ꓕꓲ ꓕꓲ ꓒ ꓗꓪ ꓠꓽ ꓠꓲ ꓠꓴ ꓢꓴ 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 ꓛꓲ ꓓꓴ ꓖꓴ ꓛꓲ ꓓꓴ ꓖꓴ ꓟ ꓑꓶꓸ ꓓꓴ ꓠꓲ ꓬꓲ ꓒ ꓬꓲ ꓒ ꓛꓲ ꓡ ꓓꓴ ꓬꓲ ꓡꓯ꓿ ꓥ ꓠꓴ ꓧꓪ ꓟ ꓟꓶ ꓙꓰ ꓛꓲ ꓪꓴꓸ ꓠꓯ ꓮ ꓫꓵ ꓠꓴ ꓔꓯ ꓟ ꓛꓲ ꓐꓯ ꓔꓯ ꓟ ꓛꓲ ꓐꓯ ꓛꓲ ꓐꓯ ꓠꓴ ꓒ ꓟ ꓡꓳ ꓡꓳ ꓡꓳ꓿ ꓮ ꓗꓷ ꓪ ꓠꓲ ꓢ ꓫꓬ ꓔꓯ ꓟ ꓔꓯ ꓟ ꓔꓯ ꓟ ꓗ ꓟ ꓮ ꓪ ꓠꓲ ꓢ ꓗꓳ ꓡꓳ ꓡꓳ꓿ ꓮ ꓠꓯ ꓪ ꓤ ꓓꓳ ꓓꓳ ꓬꓲ ꓡꓰ ꓥ꓿ ꓪ ꓤ ꓓꓳ ꓬꓲ ꓟꓴ ꓢꓴ ꓓꓳ ꓓꓳ ꓬꓲ ꓡꓰ ꓥ꓿ ꓥꓪ ꓟꓽ ꓓ꓿ ꓫꓴ ꓙꓵꓹ ꓓꓳ ꓡꓰ ꓕꓯ ꓕꓲ ꓐꓱ ꓠꓬ ꓮ ꓪꓯꓼ ꓪꓴꓸ ꓠꓶꓸ ꓮꓸ ꓠꓬꓲꓽ ꓪꓴꓸ ꓠꓶꓸ ꓕꓲ ꓣꓳ ꓖꓶ ꓢꓴ ꓙꓳˍ ꓡꓳ꓿ ꓟꓯꓸ ꓡꓯꓸ ꓟ ꓕꓲ ꓛꓳꓽ ꓗꓪ ꓐꓰ ꓧꓪꓽ ꓔꓯ ꓮ ꓡꓲ ꓕꓳꓹ ꓖꓶ ꓡꓯ ꓐꓰ ꓐꓯ ꓙꓰˍ ꓥ꓿ ꓧꓪꓽ ꓘꓰꓸ ꓠꓬꓲꓽ ꓫꓵꓽ ꓙꓳˍ ꓡꓳ꓿ ꓧꓪꓽ ꓘꓴꓸ ꓐꓰ ꓕꓳꓹ ꓕꓳꓹ ꓧꓪꓽ ꓥ ꓡꓳ꓿ ꓚ ꓚꓳꓽ ꓕꓲ ꓟ ꓗꓪ ꓠꓬ ꓧꓪꓽ ꓘꓴꓸ ꓐꓰ ꓕꓳꓹ ꓕꓳꓹ ꓧꓪꓽ ꓐꓽˍ ꓡꓳ꓿ ꓕꓳꓹ ꓕꓳꓹ ꓧꓪꓽ ꓔꓯ ꓧꓪꓽ ꓙꓱꓽ ꓥ ꓟꓲ ꓐꓯ ꓡꓳ꓿ ꓬꓲ ꓚꓰ ꓐꓱ ꓶ ꓧꓪꓽ ꓘꓴꓸ ꓔꓯ ꓕꓳꓻˍ ꓕꓯ ꓕꓲ ꓕꓱ ꓠꓲ ꓡꓯꓼ ꓠꓬꓲ ꓢ ꓓꓵꓽ꓾ ꓬꓲ ꓚꓯꓼ ꓐꓱ ꓶ ꓠꓬ ꓕꓲ ꓠꓬꓲ ꓠꓲ ꓡꓯꓼ ꓠꓬꓲ ꓢ ꓓꓵꓽ ꓙꓰ ꓖꓶ ꓠꓽ ꓡꓳ ꓥ꓿ ꓥ ꓪꓴꓽ ꓔꓯ ꓠꓽ ꓠꓲ ꓬꓲ ꓚꓰ ꓔꓯ ꓕꓲ ꓝꓲ ꓠꓬꓲ ꓢ ꓓꓵꓽ ꓔꓯ ꓟ ꓠꓲ ꓬꓲ ꓚꓰ ꓔꓯ ꓕꓳꓹ ꓡ ꓔ ꓥ ꓠꓴ ꓔꓯ ꓗꓪ ꓢ ꓦ꓿ ꓬꓲ ꓟ ꓛꓲ ꓟ ꓠꓲ ꓢ ꓗꓳ ꓡ ꓞꓲ ꓜꓳꓽ ꓡ ꓢꓯ꓿ ꓠꓹ ꓟ ꓗ ꓗ ꓢ ꓦ ꓬꓲ ꓟ ꓠꓲ ꓟꓽ ꓕꓳꓹ ꓟꓽ ꓓ꓿ ꓔꓯ ꓡꓰ ꓪꓴꓽ ꓟ ꓟꓳꓸ ꓐꓯ꓿ ꓮ ꓟꓶ ꓬꓲ ꓚꓰ ꓔꓯ ꓠꓽ ꓠꓲ ꓕꓲ ꓠꓬꓲ ꓠꓲ ꓠꓬꓲ ꓢ ꓓꓵꓽ ꓔꓯ ꓟ ꓠꓬ ꓥ ꓖ ꓕꓽ ꓟꓲ ꓟꓽ ꓘꓴ꓿ ꓔꓲ ꓗꓪ ꓔꓲ ꓗꓪ ꓥꓳ ꓡꓰ꓿ ꓥꓳ ꓥꓳ ꓥꓳ꓿ ꓐꓯ ꓥꓳ꓿ ꓔ ꓠꓲ ꓮꓽ ꓚꓲ ꓐꓲ ꓙꓽ ꓖꓶ ꓡꓯ꓿ ꓦ ꓑ ꓠꓽ ꓘꓪ ꓔꓲ ꓜꓳꓽ ꓬꓰ ꓟ ꓗꓪ ꓧꓪꓽ ꓔꓯ ꓠꓬꓲ ꓠꓹ ꓔ ꓬꓲ ꓡ ꓟ ꓥ꓿ ꓪꓴꓸ ꓡꓰ ꓔꓲ ꓬꓲ ꓚꓵ ꓥꓳ꓿ ꓔꓲ ꓗꓪ ꓞꓹ ꓥꓳ ꓥ ꓖꓶ꓿ ꓮ ꓐꓯ ꓕꓳ ꓔꓴ ꓚ ꓠꓹ ꓬꓳ꓿ ꓮ ꓐꓯ ꓠꓽ ꓪꓴꓸ ꓡꓰ ꓥꓳ꓿ ꓥꓳ ꓥꓳ꓿ ꓗꓪ ꓕꓲ ꓕꓲ ꓕꓯ ꓟꓯꓸ ꓡꓰ ꓟ ꓕꓲ ꓛꓱꓽ ꓢꓲꓽ ꓤ ꓢꓴ ꓕꓲ ꓧꓪꓹ ꓕꓲ ꓢꓲ ꓒꓽ ꓕꓲ ꓛꓱꓽ ꓔꓯ ꓢꓲ ꓕꓲ ꓧꓪꓹ ꓕꓲ ꓔ ꓡꓳ꓿ ꓠꓬꓲ ꓛꓱꓽ ꓕꓲ ꓡꓰ ꓕꓲ ꓪꓽ ꓗꓪ ꓕꓲ ꓛꓲ ꓢꓲ ꓥ ꓬꓲ ꓙꓳˍ ꓡꓳ꓿ ꓗꓪ ꓕꓲ ꓛꓲ ꓕꓯ ꓙꓳ ꓟ ꓦꓵꓻ ꓡꓰ ꓠ ꓗꓪ ꓕꓲ ꓛꓲ ꓠ ꓗꓹ ꓡꓳ꓿ ꓦꓵꓻ ꓡꓰ ꓠ ꓕꓲ ꓔ ꓟ ꓠꓬ ꓐꓲ ꓶ ꓢ ꓠꓲ ꓦꓵꓻ ꓢ ꓔꓲ ꓠꓬꓲ ꓕꓲ ꓞꓳ ꓠꓹ ꓟ ꓔꓲ ꓡꓲ ꓞꓳ ꓕꓽ ꓢꓲ ꓠꓲ ꓠꓸ ꓐꓳ ꓐꓲ ꓙꓽ ꓡ ꓕꓲ ꓡꓲ ꓞꓳ ꓟ ꓐꓳ ꓠꓲ ꓠꓸ ꓐꓳ ꓐꓲ ꓙꓽ ꓡ ꓮ ꓪꓽ ꓡꓳ ꓙꓽ ꓠꓲ ꓙꓽ ꓐꓳ ꓗꓷ ꓗꓷ ꓛꓲ ꓓꓴ ꓙꓳˍ ꓡꓳ꓿ ꓬꓲ ꓫꓳ ꓑꓮꓲ ꓗꓪ ꓟꓽ ꓓ ꓣꓳ ꓚꓬ ꓟ ꓕꓲ ꓟ ꓠꓬ ꓚ ꓚꓳ ꓥ ꓡꓳ꓿ ꓟꓯꓸ ꓡꓯꓸ ꓟ ꓬꓲ ꓐꓹ ꓐ ꓔꓯ ꓠꓬ ꓬꓲ ꓪꓴꓻ ꓬꓲ ꓫꓵꓽ ꓬꓲ ꓠꓲꓹ ꓟ ꓬꓲ ꓪꓴꓸ ꓓꓵ ꓒ ꓜꓲꓼ ꓚꓰꓹ ꓖꓶ ꓚꓰꓼ ꓥ꓿ ꓬꓲ ꓒ ꓟꓵ ꓐꓴ ꓐꓰ ꓬꓲ ꓮ ꓪꓵ ꓚꓵ ꓔꓯ ꓠꓬ ꓠꓬ ꓠꓬꓲ ꓚꓰꓹ ꓖꓶ ꓚꓰꓼ ꓥ꓿ ꓟꓽ ꓐꓯ ꓠꓹ ꓔꓯ ꓫꓵꓽ ꓬꓲ ꓟ ꓐꓯ ꓠꓹ ꓬꓲ ꓟ ꓑ ꓟ ꓣꓳ ꓡꓯ ꓤ ꓟ ꓪꓰ ꓪ ꓗꓴ ꓪ ꓐꓯ ꓡꓯ꓿ ꓮ ꓡꓲ ꓖꓳ ꓟ ꓣꓳ ꓫꓬ ꓠꓲ ꓮ ꓡꓲ ꓐ ꓡ ꓡꓲ ꓡꓯ ꓔꓲ ꓗ ꓡꓬ ꓟ ꓮ ꓦꓲ ꓟ ꓟ ꓔꓯ ꓟ ꓮ ꓟꓲ ꓟ ꓔꓯ ꓬꓲ ꓫꓳ ꓑꓮꓲ ꓬꓲ ꓟꓶ ꓗꓪ ꓛꓲ ꓡ ꓠꓬ ꓒꓵꓽ ꓙꓰˍ ꓟ ꓔꓯ ꓮ ꓕꓯ ꓖꓶ ꓠꓹ ꓟ ꓗꓪ ꓙꓱ ꓡꓯꓽ ꓘꓳˍ ꓡꓳ꓿ ꓮ ꓡꓲ ꓟ ꓬꓲ ꓪꓽ ꓬꓲ ꓐꓽ ꓬꓲ ꓚꓴ ꓐꓴ ꓮ ꓡꓲ ꓟ ꓮ ꓟꓽ ꓘꓳꓽ ꓢꓲ ꓢꓲ ꓠꓲꓹ ꓠꓬ ꓔꓲ ꓡꓬ ꓕꓲ ꓔꓲ ꓪꓽ꓿ ꓮ ꓡꓲ ꓥꓳ ꓥ ꓤ ꓟꓶ ꓕꓱ ꓟ ꓖꓴ ꓠꓲ ꓟꓽ ꓓ ꓤ ꓟꓶ ꓓꓰ ꓦ ꓡꓱ ꓦ ꓐꓳ ꓟ ꓔꓲ ꓥ ꓪ꓿ ꓮ ꓟꓶ ꓬꓲ ꓠꓬꓲ ꓤ ꓟ ꓮꓸ ꓬꓲ ꓕꓲ ꓣꓳ ꓠꓬ ꓥ꓿ ꓪ ꓔꓯ ꓪꓴꓸ ꓕꓲ ꓣꓳ ꓟ ꓬꓲ ꓚꓱꓹ ꓕꓽ ꓬꓲ ꓮꓽ ꓢꓷꓸ ꓠꓲ ꓪꓴꓸ ꓕꓯ ꓠꓲ ꓟꓽ ꓪ ꓟꓽ ꓢ ꓧꓪ ꓡꓯ ꓥꓪ ꓠꓯꓼ ꓧꓪ꓿ ꓐꓯ ꓙꓲ ꓥ ꓐꓯ ꓙꓲ ꓐꓯ ꓙꓲ ꓪꓴꓸ ꓟ ꓠꓬ ꓕꓲ ꓞꓲꓼ ꓕꓲ ꓑ ꓠꓶꓽ ꓪ ꓥꓳ ꓫꓬ ꓠꓲ ꓐꓯ ꓙꓲ ꓥ꓿ ꓪꓴꓸ ꓟ ꓓꓯꓽ ꓢꓲ ꓡꓲ ꓙꓳ ꓡ ꓡꓰ ꓟꓽ ꓢꓯꓼ꓿ ꓗꓳ ꓟ ꓓꓳ ꓡꓰ ꓠꓬ ꓤ ꓟ ꓠꓱ ꓑꓱꓹ ꓟ ꓬꓰ ꓡꓳ꓿ ꓮ ꓐ ꓮ ꓟ ꓫꓱꓹ ꓕꓲ ꓟ ꓡꓳ ꓦꓲ ꓢꓲ ꓠꓲ ꓖ ꓠꓴ ꓧꓪ ꓫꓱꓹ ꓛꓳ ꓖꓶ ꓠ ꓔ ꓟ ꓑꓶꓸ ꓓꓴ ꓠꓬꓲ ꓣꓳ ꓫꓱꓹ ꓠꓽ ꓠꓲ ꓣꓳ ꓠꓬꓲ ꓘꓴꓻ ꓜꓲꓼ ꓡꓳ ꓫꓱꓹ ꓠꓽ ꓠꓲ ꓖ ꓮ ꓤ ꓟꓽ ꓠꓴ ꓔꓯ ꓡꓳ ꓦꓲ ꓠ ꓗꓷ ꓬꓰ ꓓꓴ ꓥ ꓪ꓿ ꓪꓴꓸ ꓡꓰ ꓠꓲ ꓕꓱ ꓟ ꓥ ꓢ ꓤ ꓠꓲ ꓧꓳꓽ ꓟ ꓗꓪ ꓮꓽ ꓚꓲꓸ ꓐꓰ ꓠ ꓡꓳ ꓢꓲ ꓠꓲ ꓠꓻ ꓪꓵ ꓠꓽ ꓠꓬꓲ ꓔꓯ ꓮꓽ ꓚꓲꓸ ꓐꓰ ꓕꓱ ꓡꓱ ꓫꓬꓹ ꓦꓵ ꓓꓴ ꓬꓰ ꓡꓯ ꓥ ꓤ ꓟꓶ ꓡꓰ꓿ ꓬꓲ ꓫꓴꓸ ꓑꓮꓲ ꓬꓲ ꓟꓶꓽ ꓗꓪ ꓠꓬ ꓙꓲ ꓒꓶꓽ ꓕꓲ ꓡꓴꓽ ꓠꓷꓹ ꓖꓶˍ ꓡꓳ꓿ ꓗꓳ ꓟ ꓔꓯ ꓔꓴ ꓥ ꓙꓵ ꓐꓰ ꓐꓯ ꓡꓳ꓿ ꓔꓴ ꓥ ꓙꓵ ꓖꓶ ꓓꓳ ꓡꓰ ꓠꓬ ꓠꓶꓽ ꓢꓱꓽ ꓢꓱꓽ ꓢꓴ ꓡ ꓙꓰˍ ꓡꓳ꓿ ꓠꓴ ꓟꓲ ꓮ ꓠꓹ ꓟ ꓟꓲ ꓡꓯ ꓟ ꓟꓲ ꓡꓯ ꓮ ꓬꓲ ꓠꓲ ꓠꓹ ꓓꓳ ꓪ ꓙꓳ ꓓꓳ ꓪ ꓙꓳ꓿ ꓧꓪ ꓟ ꓛꓰ ꓪ ꓡꓯ ꓐꓴ ꓧꓪ ꓓ ꓖꓶ ꓬꓰ ꓬꓰ ꓬꓳ ꓧꓪ꓿ ꓡ ꓙꓲ ꓕꓯ ꓠꓬꓲ ꓛꓱꓽ ꓠꓬꓲ ꓙ ꓬꓳ ꓬꓲꓼ ꓬꓲꓼ ꓢꓲ ꓧꓪ ꓧꓪ ꓐꓯ ꓡꓯꓽ ꓘꓳˍ ꓡꓳ꓿ ꓤ ꓦ ꓣꓳ ꓓꓳ ꓠ ꓮ ꓓꓲ ꓓꓳ ꓦ ꓣꓳ ꓓꓳ ꓦ ꓣꓳ ꓠꓲ ꓠꓲ ꓕꓲ ꓦꓲ ꓟ ꓠ ꓦꓲ ꓟ ꓠ ꓠꓲ ꓠꓲ ꓕꓲ ꓠꓲ ꓟ ꓠ ꓠꓲ ꓟ ꓠ꓿ ꓔ ꓡ ꓖꓰ ꓐꓳ ꓔ ꓡ ꓖꓰ ꓔ ꓡ ꓖꓰ ꓔ ꓡ ꓖꓰ ꓐꓳ ꓔ ꓡ ꓖꓰ ꓔ ꓡ ꓖꓰ ꓟ ꓔꓲ ꓓ ꓣꓳ ꓙꓳ ꓢ ꓓꓰ ꓙꓳ ꓢ ꓓꓰ ꓟ ꓢꓲ ꓡꓰ ꓑ ꓠꓬꓲ ꓢ ꓓꓰ ꓠꓬꓲ ꓢ ꓓꓰ ꓟ ꓔ ꓟ ꓢ ꓡ ꓙ ꓐꓬ ꓡ ꓙ ꓐꓬ ꓔ ꓟ ꓔ ꓡꓰ ꓡꓲ ꓙ ꓐꓬ ꓡꓲ ꓙ ꓐꓬ ꓠꓴ ꓦ ꓥꓳ ꓟ ꓣꓳ ꓤ ꓮ ꓣꓳ ꓤ ꓮ ꓠꓴ ꓦ ꓥꓳ ꓟ ꓕꓱ ꓤ ꓮ ꓕꓱ ꓤ ꓮ꓿ ꓬꓰ ꓠꓬꓲ ꓟꓳ ꓟꓳ ꓪ ꓡꓰ ꓪ ꓡꓰ ꓬꓰ ꓠꓬꓲ ꓟꓳ ꓟꓳ ꓗꓳ ꓓꓯ ꓡꓰ ꓗꓳ ꓓꓯ ꓡꓰ ꓬꓳ ꓧꓪ ꓠ ꓐꓴ ꓔ ꓒꓳ ꓡꓰ ꓥ ꓡꓰ ꓐꓰ ꓥ ꓡꓯ ꓐꓯ ꓠꓲꓹ ꓔ ꓡ ꓡꓯ ꓥ ꓡꓯ ꓐꓯ ꓥ ꓡꓯ ꓐꓯ꓿ ꓬꓲ ꓫꓵ ꓔꓶ ꓘꓶ ꓓꓳ ꓢꓲ ꓡ꓿ ꓓꓳ ꓟ ꓬꓲ ꓙꓰ ꓝꓲ ꓟ ꓬꓲ ꓳ ꓟ ꓬꓲ ꓳ ꓟ ꓠꓲ ꓬꓲ ꓐꓰ ꓬꓲ ꓙ ꓠꓲ꓿ ꓠꓶꓽ ꓢꓱꓽ ꓢꓱꓽ ꓢꓴ ꓡ ꓙꓰ ꓗꓸ ꓠꓯꓸ ꓢꓲ ꓦꓲ ꓢꓲ ꓒ ꓐꓴ ꓦ ꓘꓴ ꓤ ꓙꓰ ꓥ꓿ ꓦ ꓘꓪ ꓟ ꓠꓬ ꓶꓼ ꓤ ꓫꓱꓹ ꓤ ꓦ ꓦꓲ ꓒꓴ ꓗꓪ ꓚꓴ ꓠꓹ ꓟ ꓐꓱ ꓶ ꓐꓰ ꓬꓲ ꓚ ꓔ ꓚ ꓡ ꓢꓴ ꓔꓯ ꓫꓸ ꓟꓳ ꓐꓯ ꓟ ꓥ ꓡꓳ꓿ ꓣꓳ ꓜꓴ ꓤ ꓢꓲ ꓓꓴ ꓬꓲ ꓡꓯ ꓐꓯ ꓓꓴ ꓟ꓿ ꓮ ꓡꓲ ꓟ ꓑꓶꓸ ꓓꓴ ꓠꓲ ꓮ ꓡꓲ ꓟ ꓡꓰ ꓠꓲ ꓕꓽ ꓡ ꓖꓰ ꓢꓲ ꓔꓲ ꓟ ꓔꓲ ꓕꓲ ꓘꓶꓽ ꓓꓳ ꓢꓲ ꓠꓯ꓿ ꓟꓶ ꓧꓪ ꓡꓰ ꓡꓰ ꓔꓳ ꓓꓴ ꓟ ꓢꓲ ꓗ ꓕꓲ ꓡꓰ ꓔꓳ ꓠꓴ ꓡꓳ ꓟ ꓥ ꓡꓯ꓿ ꓕꓲ ꓢꓲ ꓕꓲ ꓙꓳ ꓢ ꓬꓲ ꓪꓽ ꓙꓳ ꓠꓲ ꓬꓲ ꓪꓽ ꓙꓳ ꓠꓲ ꓪꓴꓸ ꓟ ꓔꓬ ꓠꓴ ꓟꓳ ꓪꓴꓸ ꓟ ꓔꓬ ꓬꓲ ꓬꓰ ꓐꓯ꓿ ꓣꓳ ꓫꓵ ꓔꓯ ꓡꓰ ꓪꓽ ꓠ ꓟꓳ ꓟ ꓣꓳ ꓫꓬ ꓪꓽ ꓫꓬ ꓟ ꓪꓴꓽ ꓟ ꓔꓲ ꓦ ꓔ ꓟ ꓔꓲ ꓟ ꓡꓰ ꓟ ꓬꓰ ꓬꓲ ꓟꓲ ꓟ꓿ ꓮ ꓐ ꓟꓴ ꓗꓪ ꓠꓬ ꓤ ꓐꓰ ꓟ ꓓ ꓟ ꓓ ꓮ ꓙꓵ ꓓ ꓐ ꓟ ꓓ ꓟ ꓓ꓿ ꓬꓲ ꓫꓴ ꓑꓮꓲ ꓓꓳ ꓡꓰ ꓗꓸ ꓠꓯ 10200 ꓡꓳ ꓬꓲ ꓕꓯ ꓟꓯꓸ ꓡꓯꓸ ꓡ ꓟ ꓬꓰˍ ꓡꓳ꓿ ꓬꓲ ꓫꓳ ꓧꓪꓽ ꓤꓰˍ ꓠꓬ ꓬꓲ ꓫꓳ ꓧꓪꓽ ꓤꓰ ꓔꓯ ꓟꓯꓻ ꓢꓲ ꓟꓯꓸ ꓡꓯꓸ ꓡ ꓬꓰˍ ꓡꓳ꓿ ꓧꓪꓽ ꓟꓽ ꓤꓶꓻ ꓡꓰ ꓠꓬ ꓧꓪꓽ ꓙꓽ ꓖꓶ ꓠ ꓡꓳ ꓥ꓿ ꓬꓲ ꓠꓬꓲ ꓬꓲ ꓪꓵ ꓡꓰ ꓖꓶ ꓩꓴ ꓡ ꓟ ꓑꓱꓸ ꓩꓴ ꓡ ꓟ ꓔꓯ ꓠꓬ ꓬꓳꓸ ꓚꓵꓸ ꓢꓴ ꓞꓳ ꓪꓴꓽ ꓞꓳ ꓓꓰ ꓐꓴ ꓔꓯ ꓖꓶ ꓢꓲ ꓚꓰꓼˍ ꓟ ꓔꓯ ꓠꓬ ꓞꓳ ꓘꓹ ꓢꓴ ꓐꓰ ꓕꓲ ꓪꓺꓼ ꓙꓽˍ ꓡꓳ꓿ ꓥ ꓡꓰ꓿ ꓠꓴ ꓔꓯ ꓥꓪ ꓠꓲ ꓠꓴ ꓙ ꓗꓳ ꓔꓬ ꓟ ꓕꓲ ꓑ ꓤ ꓐꓱ ꓟ ꓥ꓿ ꓪ ꓜꓲ ꓗꓪ ꓥ ꓐꓲ ꓕꓲ ꓪ ꓙ ꓫꓵ ꓐꓲ ꓡꓰ ꓦꓬꓼ ꓠꓬꓲ ꓗꓴ ꓗꓪ ꓫꓵ꓿ ꓪ ꓜꓽ ꓟꓲ ꓓꓳ ꓕꓲ ꓣꓳ ꓐꓱ ꓶ ꓡꓰ ꓡꓯꓼ ꓙꓱ ꓗꓷ ꓢꓲ ꓠꓲ ꓠꓴ ꓔꓬ ꓢ ꓘꓪ ꓕꓯ ꓦ ꓐ ꓡꓬ ꓟ ꓡꓰ ꓐꓰ ꓪ ꓢꓲ ꓔꓯ ꓠꓴ ꓡꓬ ꓓꓴ ꓔꓬ꓿ ꓪ ꓫꓵ ꓟ ꓕꓱ ꓟꓲ ꓟꓳ ꓣꓱꓽ ꓫꓵ ꓐꓱ ꓶ ꓮ ꓠꓬꓲ ꓟ ꓙꓲ ꓖꓶ ꓚ ꓦꓴ ꓟ꓿ ꓳ꓾ ꓮ ꓗꓷ ꓜꓳꓽ ꓬꓲ ꓪ꓿ ꓮ ꓠꓯ ꓥ ꓢꓲ ꓟꓳ ꓠꓴ ꓔꓲ ꓠꓽ ꓪꓴ ꓫꓵ ꓬꓲ ꓗꓪ ꓟꓽ ꓥ ꓟ ꓐꓯ ꓗꓴ ꓗꓪ ꓢꓲ ꓖꓲ ꓡꓰ ꓟ꓿ ꓮ ꓟꓶ ꓠꓴ ꓢꓯꓸ ꓟ ꓟ ꓗꓴ ꓓꓵꓽ ꓟ ꓟꓽ ꓢ ꓪꓴ ꓟꓶ꓿ ꓮ ꓐꓶ ꓮ ꓡꓲ ꓥ ꓢꓲ ꓮ ꓐꓶ ꓦ ꓡꓳ꓿ ꓟꓲ ꓚ ꓡꓰ ꓟ ꓮ ꓟ ꓐ ꓡꓰ ꓥ꓿ ꓫꓵꓽ ꓙꓳ ꓟꓽ ꓧꓪ ꓔ ꓖꓶ ꓠꓴ ꓠꓴ ꓐꓳ ꓓꓽ ꓟ ꓡ ꓛꓲ ꓟ ꓗꓴꓸ ꓡ ꓠꓬꓲ ꓥ꓿ ꓮ ꓓꓲ ꓔꓯ ꓕꓯ ꓠꓽ ꓮ ꓠꓽ ꓣꓳ ꓔꓯ ꓒꓶꓽ ꓡ ꓠꓬꓲ ꓙ ꓡꓳ ꓢ ꓟꓽ ꓒꓶꓽ ꓡ ꓠꓬꓲ ꓔꓯ ꓠꓴ ꓠꓴ ꓟ ꓖꓳ ꓓꓽ ꓟ꓿ ꓦꓬꓼ ꓠꓬꓲ ꓬꓲ ꓙꓵꓹ ꓛꓲ ꓡ ꓢꓲ ꓤ ꓠꓱ ꓛꓱꓽ ꓟꓳꓻ ꓓꓳ ꓡꓰ ꓠꓬ ꓫꓱꓽ ꓤ ꓧꓪ ꓤ ꓐꓴ ꓡ ꓢꓲ ꓟꓬꓱꓽ ꓟꓬꓱꓽ ꓖꓶˍ ꓡꓳ꓿ ꓮ ꓠꓬꓲ ꓟ ꓙꓵꓻ ꓔꓯ ꓕꓲ ꓠꓲꓹ ꓕꓲ ꓪꓽ ꓗꓹ ꓛꓲ ꓛꓲ ꓓꓳꓻˍ ꓡꓳ꓿ ꓮ ꓠꓬꓲ ꓟ ꓙꓵꓻ ꓟ ꓔꓯ ꓘꓶꓽ ꓤ ꓚ ꓦꓴ ꓢꓯ ꓔꓱ ꓡꓱ ꓔꓱꓹ ꓔꓯ ꓘꓶꓽ ꓤ ꓓꓳꓹ ꓗꓽ ꓡꓯ ꓔꓯ ꓥ ꓡꓰ ꓟ ꓤ ꓠꓽ ꓥꓪ ꓠꓽ ꓠꓽ ꓟꓽ ꓒꓶꓽ ꓡ ꓠꓲ ꓖꓴ ꓡ ꓠꓲ꓿ ꓙꓲ ꓟ ꓙꓲ ꓟ ꓙꓲ ꓟ ꓔꓱꓹ ꓔꓱꓹ ꓙꓲ ꓢꓴ ꓓꓳ ꓓꓴ ꓬꓰ ꓡꓯ ꓟꓲ ꓟꓬ꓿ ꓤ ꓠꓱ ꓔꓯ ꓤ ꓟꓶ ꓕꓲ ꓛꓱꓽ ꓗꓪ ꓟ ꓬꓲ ꓐꓹ ꓐ ꓟꓹ ꓟ ꓟꓽ ꓥ ꓠꓬ ꓐꓹ ꓐ ꓟꓹ ꓟ ꓟꓽ ꓙꓳ ꓠꓬ ꓬꓲ ꓐꓹ ꓐ ꓕꓲ ꓫꓵꓽ ꓕꓲ ꓪꓳꓼ ꓔꓯ ꓧꓳꓽ ꓟꓸ ꓖꓶ ꓠꓽ ꓗꓹ ꓡꓳ꓿ ꓤ ꓠꓱ ꓔꓯ ꓧꓳꓽ ꓟꓸ ꓔ ꓟ ꓟꓽ ꓬꓰ ꓢꓰꓽ ꓕꓯ ꓤ ꓠꓱ ꓔꓯ ꓬꓲ ꓪꓵꓼ ꓐꓴ ꓦꓲ ꓗꓪ ꓮꓽ ꓔꓳ ꓟꓽ ꓧꓳꓽ ꓓꓵ ꓤ ꓟꓳˍ ꓡꓳ꓿ ꓤ ꓠꓱ ꓧꓳꓽ ꓟꓸ ꓔ ꓕꓯ ꓧꓪꓽ ꓟꓯꓻ ꓢꓲ ꓧꓳꓽ ꓟꓸ ꓬꓰˍ ꓡꓳ꓿ ꓬꓲ ꓪꓵꓼ ꓐꓴ ꓡꓰ ꓤ ꓠꓱ ꓐꓱ ꓶ ꓮ ꓡꓴꓽ ꓢꓲ ꓗꓶꓸ ꓖꓶ ꓙꓰ ꓥ꓾ ꓤ ꓠꓱ ꓔꓯ ꓶꓼ ꓥꓳꓽ ꓙꓴꓽ ꓖꓶ ꓙꓰ ꓥ꓿ ꓧꓳꓽ ꓡ ꓔ ꓙ ꓟ ꓑꓶꓸ ꓓꓴ ꓠꓲ ꓕꓱ ꓡꓱ ꓮ ꓪꓵ ꓮ ꓠꓬꓲ ꓚ ꓕꓲ ꓧꓳꓽ ꓛꓲ ꓡ ꓠꓬ ꓘꓶꓸ ꓫꓸ ꓟꓳ ꓪ꓿ ꓪꓴꓸ ꓡꓰ ꓠꓬꓲ ꓥ ꓠꓴꓽ ꓗꓷ ꓕꓱ ꓡꓱ ꓞꓳ ꓟꓳꓽ ꓐꓴ ꓗ ꓘꓶꓸ ꓦ ꓡꓱ ꓐꓳ ꓡꓰ ꓪ꓿ ꓦꓲ ꓤ ꓐꓴ ꓡꓰ ꓗꓹ ꓤ ꓟꓳ ꓐꓴ ꓡꓰ ꓪꓴꓸ ꓡꓰ ꓠꓬꓲ ꓕꓱ ꓗꓪ ꓥ ꓡꓲ ꓟ ꓬꓲ ꓐꓱ ꓶ ꓠꓽ ꓠꓲ ꓖꓯ ꓕꓱ ꓟ ꓠꓽ ꓠꓲ ꓖꓯ ꓥ ꓡꓲ ꓟ ꓬꓲ ꓐꓱ ꓶ ꓞꓳ ꓐꓴ ꓡꓰ ꓥ ꓪ꓿ ꓮ ꓡ ꓕꓱ ꓟ ꓠꓽ ꓠꓲ ꓖꓯ ꓥ ꓡꓲ ꓟ ꓬꓲ ꓐꓱ ꓶ ꓤ ꓤ ꓚ ꓪꓴꓽ ꓓꓴ ꓠꓴ ꓪꓽ ꓢ ꓟꓸ ꓡ ꓤ ꓚ ꓓꓴ ꓥ ꓪ꓿ ꓕꓱ ꓟ ꓠꓽ ꓠꓲ ꓖꓯ ꓮ ꓗꓷ ꓕꓱ ꓟ ꓠꓲ ꓥ ꓡꓲ ꓟ ꓔꓯ ꓞꓳ ꓟꓳꓽ ꓐꓴ ꓡꓰ ꓐꓲ ꓗꓲꓸ ꓖꓪ ꓓꓴ ꓟ ꓥ ꓪ꓿ ꓦ ꓤ ꓪꓴꓽ ꓡꓰ ꓕꓱ ꓡꓱ ꓘꓶꓸ ꓫꓸ ꓟꓳ ꓪ꓿ ꓪꓴꓸ ꓡꓰ ꓠꓲ ꓗ ꓮ ꓟꓶ ꓕꓱ ꓡꓱ ꓥ ꓤ ꓟꓶ ꓐꓴ ꓥ ꓤ ꓐꓴ ꓕꓱ ꓡꓱ ꓠꓴ ꓪꓽ ꓔꓲ ꓧꓪꓸ ꓧꓪ ꓞꓳ ꓬꓲꓼ ꓠꓬ ꓛꓲ ꓕꓯ ꓠꓲ ꓖꓯ ꓜꓲꓽ ꓙꓳ ꓟꓬ ꓙꓳ ꓝꓲ ꓢꓯꓸ ꓔꓬ ꓟ ꓮꓽ ꓠꓬꓲ ꓗꓪ ꓘꓶꓻ ꓡꓶꓽ ꓓꓴ ꓜꓻ ꓠꓬꓲ ꓓꓴ ꓟꓽ ꓙꓳ ꓠꓹ ꓟ ꓕꓱ ꓡꓱ ꓜꓲꓽ ꓙꓳ ꓟꓬ ꓙꓳ ꓝꓲ ꓥ ꓡꓲ ꓟ ꓔꓯ ꓖꓶ ꓠꓲ ꓬꓲ ꓢꓯꓸ ꓔꓬ ꓕꓯ ꓜꓲ ꓗꓪ ꓠꓽ ꓠꓲ ꓖꓯ ꓕꓱ ꓡꓱ ꓬꓲ ꓒ ꓬꓲ ꓟ ꓔꓯ ꓣꓱꓽ ꓙ ꓟꓳ ꓙ ꓢꓴ ꓥ ꓠꓴꓽ ꓬꓲ ꓑ ꓬꓲ ꓤ ꓔꓯ ꓔꓳꓹ ꓙ ꓢꓴ ꓕꓱ ꓡꓱ ꓤ ꓠꓴ ꓤ ꓥ ꓟ ꓡꓰ ꓐꓰ ꓕꓱ ꓡꓱ ꓒ ꓡ ꓠꓲ ꓡꓳꓸ ꓙ ꓝꓲ ꓢꓲ ꓡꓲ ꓧꓪꓸ ꓧꓪ ꓕꓱ ꓡꓱ ꓢꓯꓸ ꓔꓬ ꓟꓶ ꓠꓹ ꓟ ꓕꓱ ꓡꓱ ꓣꓱꓽ ꓙꓱꓽ ꓠꓲꓹ ꓫꓵ ꓥ꓿ ꓠꓽ ꓐꓴ ꓚ ꓟ ꓟꓯꓼ ꓢꓲ ꓡ ꓬꓲ ꓐꓴ ꓟ ꓓꓰ ꓟ ꓤ ꓟ ꓡꓰ ꓮ ꓟ ꓐꓴ ꓡꓰ ꓟ ꓗꓴ ꓟ ꓫꓸ ꓟꓳ ꓪ꓿